ꓠꓲꓹ ꓠꓵˍ ꓟ ꓬꓲꓼ ꓤ ꓠꓬꓲ ꓤ ꓐꓴ꓾ ꓒ ꓕꓲ ꓔꓬ ꓟ ꓬꓲꓼ ꓤ ꓠꓬꓲ ꓤ ꓐꓴ꓾ ꓶꓼ ꓤ ꓔꓬ ꓟ ꓬꓲꓼ ꓤ ꓠꓬꓲ ꓤ ꓐꓴ꓾ ꓠꓯꓸ ꓬꓲ ꓕ ꓐꓹ ꓔꓬ ꓟ ꓬꓲꓼ ꓤ ꓠꓬꓲ ꓤ ꓐꓴ꓾ ꓠꓯꓸ ꓬꓲ ꓖꓳ ꓐꓹ ꓔꓬ ꓟ ꓬꓲꓼ ꓤ ꓠꓬꓲ ꓤ ꓐꓴ꓾ ꓟꓲ ꓠꓯ ꓫꓵꓽ ꓡꓳꓸ ꓗꓪ ꓔꓬ ꓟ꓾ ꓟꓲ ꓠꓯ ꓫꓵꓽ ꓜꓴꓻ ꓗꓪ ꓔꓬ ꓟ ꓬꓲꓼ ꓤ ꓠꓬꓲ ꓤ ꓐꓴ ꓥ꓿ ꓮ ꓡꓲ ꓗꓪ ꓔꓬ ꓢꓴ ꓥ ꓟꓲ ꓕꓱ ꓕꓲ ꓙꓵꓹ ꓗꓪ ꓣꓳ ꓕꓲ ꓡꓲ ꓐꓰ ꓪꓴ-ꓢ ꓐꓯ ꓘꓶꓽ ꓗꓪ ꓐꓰ ꓢꓳ ꓙꓳˍ ꓡꓯꓽ ꓘꓳ ꓓꓴ ꓬꓲ ꓙꓵꓹ ꓘꓶꓽ ꓣꓳ ꓟ ꓠꓬꓲ ꓮꓽ ꓘꓶꓸ ꓗꓹ ꓛꓲ ꓠꓲꓹ ꓗꓪ ꓫꓵ ꓓꓴ ꓙꓳˍ ꓡꓳ ꓥ꓿ ꓖꓳ ꓡꓱ ꓠꓬꓲꓸ ꓟꓲ ꓠꓬ 5 ꓦ ꓟ 30 ꓠꓬꓲ ꓗꓪ ꓣꓳ ꓕꓱ ꓡꓱ ꓚꓳ ꓛꓲ ꓡ ꓢꓲ ꓕꓲ ꓡꓲ ꓐꓰ ꓕꓱ ꓡꓱ ꓙꓻ ꓡꓯꓽ ꓘꓳˍ ꓠꓬ ꓮꓽ ꓘꓶꓸ ꓗꓹ ꓛꓲˍ ꓡꓳ꓿ ꓖꓳ ꓡꓱ ꓠꓬꓲꓸ ꓟꓲ ꓕꓱ ꓕꓲ ꓙꓵꓹ ꓗꓪ ꓣꓳ ꓙꓻ ꓡꓯꓽ ꓘꓳ ꓠꓲꓹ ꓫꓵˍ ꓟ ꓠꓬ ꓪꓴ-ꓢ ꓔꓯ ꓔꓲ ꓖꓶˍ ꓟ ꓔꓯ ꓟꓳꓸ ꓢꓲꓽ ꓫꓬ ꓕꓳ ꓗꓪ ꓮ ꓡꓲ ꓐꓯˍ ꓡ ꓐꓯˍ ꓟ ꓖꓳ ꓕꓲ ꓘꓶꓽ ꓔꓯ ꓟꓳꓸ ꓣꓳ ꓙꓻ ꓡꓯꓽ ꓘꓳ ꓠꓲꓹ ꓫꓵˍ ꓡꓳ꓿ ꓮꓸ ꓫꓵ ꓑꓶꓸ ꓓꓴ ꓐꓯ ꓕꓯ ꓠꓬ ꓠꓬꓲꓸ ꓟꓲ ꓪꓴ-ꓢ ꓔꓯ ꓣꓱꓽ ꓙˍ ꓟ ꓪꓴ-ꓢ ꓔꓯ ꓔꓲ ꓖꓶˍ ꓟ ꓠꓬ ꓟꓽ ꓬꓰ ꓟꓽ ꓓ ꓬꓰ ꓙꓲꓽ ꓙꓳˍ ꓟ ꓟꓬꓱꓽ ꓐꓬꓱꓽ ꓘꓶꓽ ꓥ ꓟ ꓑꓶꓸ ꓓꓴ ꓣꓳ ꓕꓱ ꓟ ꓟꓽ ꓢꓷꓸ ꓟꓽ ꓓ ꓟꓽ ꓙꓽ ꓜꓲꓼ ꓟꓽ ꓓ꓿ ꓢꓲꓽ ꓫꓬ ꓕꓳ ꓶ ꓗꓪ ꓪꓴ-ꓢ ꓔꓯ ꓔꓲ ꓖꓶˍ ꓟ ꓔꓯ ꓟꓳꓸ ꓠꓬ ꓮ ꓟꓬ ꓔꓱꓹ ꓢꓳꓺˍ ꓟꓲ ꓢꓳ ꓖꓴ ꓟꓽ ꓓ꓿ ꓖꓳ ꓡꓱˍ ꓟꓲ ꓠꓬꓲꓸ ꓟꓲ ꓣꓳ ꓟꓸ ꓟꓲ ꓓꓴ ꓓꓴ ꓤ ꓗꓪ ꓐꓰ ꓕꓱ ꓡꓱ ꓢꓳ ꓙ ꓡꓯꓽ ꓘꓳ ꓙꓰˍ ꓥꓳ꓿ ꓟꓲ ꓠꓯ ꓗꓪ ꓦ ꓡꓱ ꓚꓱꓹ ꓠꓬ 4300 ꓟ ꓙꓳˍ ꓐꓷ꓿ ꓖꓳ ꓡꓱˍ ꓟꓲ ꓟꓴꓽ ꓖꓪ ꓕꓳ ꓶ ꓗꓪ ꓐꓯ ꓕꓯ ꓠꓬ ꓟꓲ ꓠꓯ ꓗꓪ ꓟ ꓦ ꓡꓱ ꓚꓱꓹ ꓠꓬ ꓠꓸ ꓑꓳ ꓙꓳˍ ꓟꓲ ꓟꓽ ꓑ ꓙꓽˍ ꓟ ꓢꓲ ꓔꓯ ꓣꓱꓽ ꓙ ꓔꓬ ꓐꓷ꓿ ꓟꓬ ꓢꓶꓽ ꓙꓳˍ ꓟꓲ ꓟꓽ ꓟꓳꓻ ꓫꓵꓽ꓾ ꓠ ꓘꓴ ꓙꓳˍ ꓟꓲ ꓠꓵꓽ ꓟꓽ ꓗꓴꓸ ꓫꓵꓽ꓾ ꓡꓯꓼ ꓒꓯꓹ ꓙꓳˍ ꓟꓲ ꓫꓱꓽ ꓟꓽ ꓗꓴꓸ ꓫꓵꓽ꓾ ꓛꓲ ꓒꓯꓹ ꓙꓳˍ ꓟꓲ ꓫꓱꓽ ꓟꓽ ꓗꓴꓸ ꓫꓵꓽ꓾ ꓛꓳꓽ ꓐꓲ ꓙꓳˍ ꓟꓲ ꓮꓸ ꓫꓵ ꓢꓯꓼ ꓟꓽ ꓓꓳ ꓡꓳ ꓫꓵꓽ ꓠꓲꓽ ꓐꓬꓱꓽ ꓢꓲ ꓐꓰ ꓔꓯ ꓪꓴꓸ ꓓꓵ ꓕꓱ ꓔꓬ ꓥ ꓐꓰ ꓟꓴꓽ ꓖꓪ ꓕꓳ ꓶ 115 ꓚꓱꓹ ꓗꓪ ꓕꓱ ꓡꓱ ꓐꓳ ꓔ ꓟ ꓙꓳˍ꓿ ꓖꓳ ꓡꓱ ꓥ ꓟꓲ ꓣꓳ ꓪꓴ-ꓢ ꓤ ꓠꓱ ꓐꓴ ꓠꓬ ꓪꓴ-ꓢ ꓔꓯ ꓔꓲꓸˍ ꓟ ꓠꓬ ꓢꓯꓸ ꓔꓬ ꓟ ꓪꓴ-ꓢ꓾ ꓡꓱꓻ ꓔꓬ ꓟ ꓪꓴ-ꓢ꓾ ꓣꓳ ꓔꓯ ꓓꓽ ꓔꓳꓹ ꓖꓶ ꓐ ꓡ ꓟ ꓪꓴ-ꓢ꓿ ꓖꓳ ꓟ ꓑꓶꓸ ꓓꓴ ꓣꓳ ꓔꓲꓸˍ ꓟ ꓠꓬ ꓮꓽ ꓔꓳ ꓟꓽ ꓥ꓿ ꓢꓯꓸ ꓔꓬ ꓫꓵꓽ ꓡꓱꓻ ꓔꓬ ꓫꓵꓽ ꓪꓽ ꓠꓬꓲˍ ꓟ ꓪꓴ-ꓢ ꓕꓲ ꓣꓳ ꓔꓯ ꓣꓳ ꓣꓱꓽ ꓙ ꓔꓬ ꓟ ꓑꓶꓸ ꓓꓴ ꓥꓪ ꓤ ꓕꓱ ꓟ ꓡꓰ ꓟꓲꓽ ꓬꓰ ꓡꓳ ꓟꓽ ꓐ꓿ ꓪꓴ-ꓢ ꓬꓲ ꓕꓳ ꓶ ꓗꓪ ꓟꓬ ꓔꓱꓹ ꓐꓳ ꓔ ꓡꓰ ꓣꓳ ꓢꓷꓸ ꓖꓴ ꓟꓽ ꓓ ꓥ꓿ ꓖꓳ ꓡꓱ ꓠꓬꓲ ꓪꓴ-ꓢ ꓔꓯ ꓣꓱꓽ ꓙˍ ꓟ ꓠꓬ ꓮꓽ ꓘꓶꓸ ꓒꓵꓽˍ ꓟ ꓥ ꓡꓳ꓿ ꓖꓳ ꓡꓱ ꓥ ꓠꓬ ꓔꓲ ꓖꓶˍ ꓟ ꓔꓯ ꓟꓳꓸ ꓢꓲꓽ ꓫꓬ ꓕꓳ ꓶ ꓗꓪ ꓡꓰ ꓐꓯˍ ꓐꓯ ꓕꓯ ꓠꓬ ꓮꓸ ꓫꓵ ꓮꓸ ꓫꓵ ꓔꓲ ꓖꓶˍ ꓐꓷˍ ꓐꓯ ꓕꓯ ꓠꓬ ꓬꓲ ꓪꓴꓸ ꓕꓲ ꓘꓶꓽ ꓠꓬ ꓜꓽ ꓪꓴꓽ ꓮꓽ ꓙꓵ ꓠꓬ ꓪꓴ-ꓢ ꓔꓯ ꓟ ꓥꓳ ꓕꓱ ꓡꓱ ꓐꓯˍ ꓥ꓿ ꓠꓬꓲꓸ ꓟꓲ ꓦꓬꓼ ꓠꓬꓲ ꓗꓪ ꓠꓬ ꓮ ꓒꓴ ꓐꓯ ꓢꓴ ꓥ ꓟꓲ ꓙꓳˍ ꓡꓳ꓿ ꓪꓴꓸ ꓠꓬ ꓔꓲ ꓗꓪ ꓡꓳꓸ ꓠꓬꓲ ꓕꓯ ꓠꓬ ꓕꓱ ꓡꓱ ꓐꓯˍ꓿ ꓑ ꓫꓬꓼ ꓵ ꓕꓳ ꓶ 3 ꓕꓱ 47 ꓝꓲ ꓗꓪ ꓕꓱ ꓡꓱ ꓐꓯˍ꓿ ꓛꓳꓹ ꓒꓵꓽ ꓠꓬ ꓢꓲꓽ ꓫꓬ ꓦꓲ ꓗꓪ ꓟ ꓫꓱ ꓘꓶꓻ ꓡꓶꓽ ꓔꓯ ꓛꓳ ꓢꓲ ꓕꓲ ꓣꓳ ꓔꓯ ꓥꓪꓽ ꓫꓱ ꓘꓶꓻ ꓡꓶꓽ ꓡꓰ ꓫꓴꓹ ꓝꓲ꓿ ꓜꓽ ꓪꓴꓽ ꓥ ꓕ ꓑꓳꓸ ꓠꓬ ꓪꓴ-ꓢ ꓶꓽ ꓥ ꓙꓳ꓿ ꓮꓽ ꓠꓱ ꓬꓲ-ꓢꓷ-ꓡꓰ ꓕꓱ ꓡꓱ ꓐꓯˍ ꓐꓷ꓿ ꓖꓳ ꓟ ꓟꓴ ꓜꓽ ꓪꓴꓽ ꓕꓲ ꓣꓳ ꓦꓵꓻ ꓡ ꓖꓶ ꓮꓽ ꓔꓳ ꓔꓳˍ ꓟꓽ ꓥ ꓐꓷˍ꓿ ꓪꓴ-ꓢ ꓔꓯ ꓖꓶ ꓠ ꓔ ꓟ ꓖꓳ ꓡꓱ ꓙꓳˍ ꓐꓷ꓿ ꓮꓽ ꓘꓶꓸ ꓓꓵꓽ ꓙꓽ ꓟꓶˍ ꓥ꓿ ꓜꓽ ꓪꓴꓽ ꓠꓬ ꓢꓳ ꓕꓯꓽ ꓢꓲ ꓠꓬꓲꓽ ꓝꓸ ꓓꓴ ꓡꓯꓼ ꓪ ꓟꓶ ꓢꓴ ꓥ ꓟ ꓑꓶꓸ ꓓꓴ ꓪꓴ-ꓢ ꓥ ꓟꓲ ꓜꓽ ꓪꓴꓽ ꓔꓯ ꓒꓵꓽˍ ꓟ ꓢꓳꓸ ꓔ ꓟ ꓡꓰ ꓐꓰ ꓜꓽ ꓪꓴꓽ ꓔꓯ ꓟꓳꓸ ꓫꓴꓹ ꓓꓴ ꓥ ꓟꓲ ꓖꓳ ꓡꓱ ꓙꓳˍ ꓐꓷˍ꓿ ꓝꓮꓲ ꓠꓬ ꓙꓱꓽ ꓤ ꓟ ꓤ ꓥ ꓟꓲ ꓞꓲ ꓐꓱ ꓕꓲ ꓐꓱ ꓟ ꓠꓬ ꓪꓴ-ꓢ ꓔꓯ ꓔꓲ ꓖꓶ ꓠ ꓗꓹ ꓡꓳ ꓐꓰ ꓡꓱ ꓬꓲ ꓕꓳ 27 ꓕꓱ 32 ꓝꓲ ꓗꓪ ꓕꓱ ꓡꓱ ꓐꓯˍ꓿ ꓮꓽ ꓠꓱ ꓬꓲ-ꓢꓷ-ꓡꓰ ꓐꓴ ꓠꓬ ꓬꓲ ꓪꓽ ꓦꓵꓻ ꓟꓶˍ ꓟ ꓮꓸ ꓛꓲ ꓮꓸ ꓣꓳ ꓮꓸ ꓠꓬꓲꓽ ꓮ ꓡꓲꓳ ꓫꓬꓹ ꓐꓯˍ ꓟꓲ ꓞꓲ ꓟ ꓕꓲ ꓟ ꓠꓬ ꓪꓴ-ꓢ ꓔꓯ ꓖꓶ ꓠ ꓗꓹ ꓡꓳ ꓐꓰ ꓪꓴ-ꓢ ꓠꓬ ꓙꓵꓽ ꓗ ꓗꓪ ꓕꓱ ꓡꓱ ꓐꓯˍ꓿ ꓠꓬꓲꓸ ꓟꓲ ꓣꓳ ꓘꓴ ꓜꓲ ꓞꓳ ꓐꓴ ꓥ ꓟꓲ ꓪꓴ-ꓢ ꓔꓯ ꓖꓶ ꓪꓳ ꓫꓵꓽ ꓮꓸ ꓖꓸ ꓔꓲ ꓡ ꓪꓳ ꓫꓵꓽ ꓥ ꓟꓲ ꓟꓳꓻ ꓝꓳˍ ꓟꓽ ꓥ꓿ ꓮꓸ ꓠꓬꓲꓽ ꓔꓲ ꓡ ꓪꓳ ꓫꓵꓽ ꓥ ꓟꓲ ꓕꓲ ꓖ ꓕꓲ ꓣꓳ ꓟꓳꓻ꓿ ꓖꓳ ꓡꓱˍ ꓟꓲ ꓦ ꓟ ꓔꓲ ꓡ ꓪꓳ ꓫꓵꓽ ꓠꓽ ꓟꓽ ꓟꓳꓻ ꓥ꓿ ꓮꓽ ꓡ ꓦ ꓟ ꓠꓬ ꓔꓯ ꓪꓴꓽ ꓠꓬꓽ ꓜꓲ ꓥ ꓢꓷ꓾ ꓮ ꓡꓲ ꓥ ꓢꓷ ꓟꓽ ꓢꓷ ꓥ꓿ ꓖꓳ ꓡꓱˍ ꓟꓲ ꓞꓲ ꓟ ꓑꓲ ꓡ ꓠꓹ ꓐꓱ ꓠꓯ ꓮ ꓡꓲ ꓟꓲ ꓛꓲ ꓩꓴ ꓠꓬꓲ ꓠ ꓗꓹ ꓟ ꓟꓽ ꓢꓷ ꓥ꓿ ꓖꓳ ꓡꓱˍ ꓟꓲ ꓚꓵ ꓚꓵ ꓔꓯ ꓞꓲ ꓟ ꓔꓯ ꓪ ꓐꓯ ꓔꓲ ꓖꓶ ꓔꓲ ꓠ ꓗꓹ ꓥꓳ ꓟ ꓥ꓿ ꓮ ꓡꓲ ꓐꓯ ꓠꓬꓲ ꓢꓯꓸ ꓫꓵꓽ ꓮꓽ ꓙꓵ ꓥ ꓟꓲ ꓪꓴ-ꓢ ꓔꓯ ꓟ ꓥꓳ ꓕꓱ ꓡꓱ ꓐꓯˍ ꓥ꓿ ꓝꓮꓲ ꓠꓬ ꓜꓽ ꓪꓳꓻ ꓡꓳ ꓞꓲ ꓐꓱ ꓕꓲ ꓐꓱ ꓥ ꓟꓲ ꓪꓴ-ꓢ ꓔꓯ ꓟ ꓥ ꓡꓳ ꓐꓰ ꓙꓵꓽ ꓗ ꓐꓯ ꓟꓸ ꓕꓳ 12 ꓕꓱ 17 ꓝꓲ ꓗꓪ ꓕꓱ ꓡꓱ ꓐꓯˍ꓿ ꓡꓲ ꓘꓶꓽ ꓕꓲ ꓘꓶꓽ ꓗꓪ ꓠꓬ ꓒꓵꓽ ꓤ ꓫꓵꓻ ꓤ ꓥ ꓟꓲ ꓪꓴ-ꓢ ꓔꓯ ꓟ ꓥꓳ꓿ ꓦ ꓗꓷ ꓕꓳ 2 ꓕꓱ 8 ꓝꓲ ꓗꓪ ꓠꓬ ꓒꓵꓽ ꓤ ꓫꓵꓻ ꓤ ꓙꓵꓽ ꓠꓬ ꓪꓴ-ꓢ ꓔꓯ ꓟ ꓥꓳ ꓐꓰ ꓪꓴ-ꓢ ꓠꓯ ꓕꓲ ꓫꓵꓽ ꓡꓰ ꓕꓲ ꓫꓵꓽ ꓗꓪ ꓔꓲ ꓠ ꓗꓹ ꓟ ꓕꓱ ꓟꓬ ꓫꓵꓽ ꓕꓱ ꓡꓱ ꓐꓯ ꓡ ꓐꓷ꓿ ꓖꓳ ꓡꓱ ꓟꓲ ꓬꓲ ꓟꓶꓽ ꓕꓲ ꓘꓶꓽ ꓗꓪ ꓠꓬ ꓠꓬꓲꓸ ꓟꓲ ꓣꓳ ꓖꓳ ꓓꓱ ꓥ ꓟꓲ ꓪꓴ-ꓢ ꓔꓯ ꓔꓲ ꓖꓶ ꓠ ꓗꓹ ꓐꓯˍ ꓟ ꓬꓲ ꓟꓶꓽ ꓕꓲ ꓘꓶꓽ ꓥ ꓟꓲ ꓕꓱ ꓟ ꓥꓳ꓿ ꓠꓬꓲꓽ ꓘꓶꓽ ꓕꓲ ꓘꓶꓽ ꓗꓪ ꓠꓬ ꓮꓽ ꓠꓱ ꓟ ꓡ ꓞꓳ ꓪꓴ-ꓢ ꓔꓯ ꓔꓲ ꓖꓶ ꓢꓴ ꓮꓽ ꓙꓵ ꓡꓱꓸꓼ ꓟ ꓥ ꓟꓲ ꓕꓲ ꓐꓱ ꓛꓱ ꓤ ꓐꓯ ꓙ ꓥꓳ ꓥ꓿ ꓕꓱ ꓟ ꓠꓬ ꓬꓲ ꓪꓴꓸ ꓕꓲ ꓣꓳ ꓠꓬ ꓮ ꓐꓱꓽ ꓥꓳ ꓥ꓿ ꓬꓲ ꓚꓰ ꓪꓴꓸ ꓕꓳ 4 ꓕꓱ 4 ꓝꓲ ꓗꓪ ꓕꓱ ꓡꓱ ꓐꓯˍ꓿ ꓬꓲ ꓚꓰ ꓪꓴꓸ ꓕꓳ 4 ꓕꓱ 4 ꓝꓲ ꓮ ꓐꓱꓽˍ ꓟꓲ ꓬꓲ ꓮ ꓣꓳ ꓜꓴ ꓗꓪ ꓐꓰ ꓬꓲ ꓪꓴꓸ ꓦꓵꓻ ꓔ ꓟ ꓕꓲ ꓟ ꓢꓰꓽ ꓢꓲ ꓙꓵꓻ ꓓꓰˍ ꓟ ꓧꓪꓽ ꓕꓲ ꓘꓴꓸ ꓔꓯꓹ ꓡ ꓢꓲ ꓪꓴ-ꓢ ꓔꓯ ꓔꓲ ꓖꓶˍ ꓡꓳ꓿ ꓖꓳ ꓕꓯ ꓬꓲ ꓧꓳꓽ ꓧꓪꓽ ꓠꓬ ꓮ ꓐꓱꓽˍ ꓐꓰ ꓬꓲ ꓔꓲ ꓓꓴ ꓔꓯ ꓠꓲꓹ ꓒꓴˍ ꓡꓳ꓿ ꓔꓲ ꓗꓪ ꓐꓯ ꓠꓬꓲ ꓮꓽ ꓘꓶꓸ ꓙꓲˍ ꓟ ꓐꓯˍ ꓥ꓾ ꓮꓽ ꓘꓶꓸ ꓙꓲˍ ꓟ ꓕꓲ ꓘꓴꓸ ꓢꓲ ꓢꓲ ꓪꓴ-ꓢ ꓔꓯ ꓔꓲ ꓖꓶˍ ꓥ ꓕꓱ ꓡꓱ ꓐꓯˍ꓿ ꓕꓲ ꓧꓪꓸ ꓙꓳˍ ꓕꓯ ꓮ ꓙꓰ ꓔꓯ ꓦ ꓡꓱ ꓢꓴ ꓬꓰ ꓕꓱ ꓡꓱ ꓬꓰ ꓮꓽ ꓙꓰ ꓪꓽ ꓠꓬ ꓤ ꓠꓱ ꓦꓵ ꓡ ꓠꓬ ꓮ ꓙꓰ ꓔꓯ ꓠꓲꓹ ꓮ ꓡꓲ ꓐꓯ ꓗꓹ ꓛꓲ ꓠꓬꓲ ꓤ ꓮ ꓙꓰ ꓔꓯ ꓡꓳ ꓗꓷ ꓖꓳ ꓤ ꓠꓱ ꓓꓶ ꓙꓳ ꓮ ꓙꓰ ꓔꓯ ꓔꓲ ꓩꓴ ꓫꓵ꓿ ꓮ ꓕꓯ ꓡ ꓞꓳ ꓕꓲ ꓣꓳ ꓠꓯ ꓡꓰ ꓐꓯˍ ꓐꓯ ꓕꓯ ꓠꓬ ꓦ ꓡꓱ ꓢꓴ ꓕꓲ ꓣꓳ ꓠꓬ ꓮ ꓐꓶ ꓠꓴ ꓪꓽ ꓢꓲ ꓔꓯ ꓬꓲꓻ ꓙꓬ ꓘꓴꓽ ꓡꓳ ꓗꓷ ꓟ ꓠꓬ ꓠꓴ ꓪꓽ ꓤ ꓠꓱ ꓟꓽ ꓫꓱꓸ ꓤ ꓬꓲ ꓠ ꓠꓹ ꓪꓴꓽ ꓫꓵꓽ ꓥ ꓛꓲ ꓫꓴꓸ ꓕꓲ ꓫꓵꓽ ꓟꓬ ꓔꓶ ꓫꓵꓽ ꓠꓸ ꓐꓳ ꓫꓵꓽ ꓕꓲ ꓡꓳ ꓗꓷ ꓠꓯ ꓐꓯ ꓕꓽ ꓡꓰ ꓐꓯˍ꓿ ꓠꓴ ꓪꓽ ꓪꓴ-ꓢ ꓡꓰ ꓠꓴ ꓪꓽ ꓕꓱ ꓡꓱ ꓔꓲꓸˍ ꓥ꓿ ꓥꓪ ꓠꓴꓽ ꓥ ꓟꓲ ꓕꓱ ꓡꓱ ꓥꓳ ꓐꓰ ꓬꓲ ꓪꓽ ꓕꓱ ꓡꓱ ꓒꓳꓹ ꓖꓶ ꓡ ꓥ ꓐꓯˍ꓿ ꓖꓳ ꓡꓱ ꓠꓬꓲ ꓪꓴ-ꓢ ꓔꓯ ꓔꓲꓸˍ ꓕꓯ ꓠꓬ ꓮꓽ ꓘꓶꓸ ꓙꓲˍ ꓟ ꓔꓲ ꓖꓶ ꓠ ꓗꓹ ꓐꓷ꓿ ꓙꓱꓽ ꓤ ꓔꓲ ꓖꓶ ꓥ ꓟꓲ ꓮ ꓡꓲ ꓐꓯ ꓬꓲ ꓛꓲ ꓫꓴꓸ ꓤ ꓔꓲ ꓫꓵꓽ ꓠꓬꓲ ꓔꓲ ꓟꓽ ꓓ ꓐꓷ꓿ ꓮ ꓶ ꓥ ꓟꓲ ꓠ ꓠꓹ ꓪꓴꓽ ꓫꓵꓽ ꓥ ꓟꓲ ꓔꓲ ꓟꓽ ꓓ ꓥ꓿ ꓥ ꓠꓬ ꓒꓴ ꓒꓯꓼ ꓥ ꓟꓲ ꓧꓽ ꓓꓶ ꓤ ꓡ ꓡ ꓣꓱꓽ ꓟꓽ ꓠꓸ ꓪꓴꓽ ꓫꓵꓽ ꓕꓱ ꓡꓱ ꓫꓵꓽ ꓥ ꓟꓲ ꓔꓲ ꓓꓴ ꓟꓽ ꓥ ꓐꓷ꓿ ꓮ ꓕꓲ ꓬꓲꓼ ꓤ ꓠꓬꓲ ꓤ ꓐꓴ ꓥ ꓠꓬ ꓖꓳ ꓪꓴꓽ ꓟ ꓒꓴ ꓫꓵꓽ ꓖꓳ ꓤ ꓧꓶꓸ ꓤ ꓗꓪ ꓐꓰ ꓟꓶ ꓫꓵꓽ ꓒꓴ ꓕꓱ ꓡꓱ ꓫꓵꓽ ꓥ ꓟꓲ ꓪꓴ-ꓢ ꓟꓲꓽ ꓙꓬ ꓗꓪ ꓣꓱꓽ ꓟꓽ ꓬꓰ꓿ ꓪꓴ-ꓢ ꓟꓲꓽ ꓙꓬ ꓗꓪ ꓠꓬꓲ ꓠꓲꓹ ꓔꓱꓹ ꓠꓲꓹ ꓔꓯ ꓐꓰ ꓧꓪ ꓔ ꓟ ꓒꓵꓽˍ ꓟ ꓜꓳꓽˍ ꓟ ꓕꓱ ꓡꓱ ꓢꓪꓸ ꓖꓶ ꓔ ꓟ ꓪꓴ-ꓢ ꓔꓯ ꓔꓲ ꓖꓶ ꓠ ꓗꓹ꓿ ꓮ ꓡꓲ ꓐꓯ ꓠꓬꓲ ꓣꓳ ꓔꓲ ꓔꓬ ꓟ ꓪꓴ-ꓢ ꓠꓬ ꓪꓽ ꓠꓬꓲˍ ꓟ ꓪꓴ-ꓢ ꓥ ꓟ ꓐꓴ ꓮꓽ ꓔꓳ ꓔꓳ ꓗꓽ ꓠꓬꓲˍ ꓟꓽ ꓓ ꓥ꓿ ꓖꓳ ꓡꓱ ꓠꓬꓲ ꓪꓴ-ꓢ ꓔꓯ ꓔꓲ ꓖꓶˍ ꓟ ꓠꓬ ꓢꓴ ꓐꓯˍ ꓡꓰ ꓙꓲ ꓖꓴ ꓟꓽ ꓙꓳ ꓫꓵꓽ ꓢꓴ ꓡꓰ ꓣꓱꓽ ꓟꓽ ꓠꓸ ꓫꓵꓽ ꓕꓱ ꓡꓱ ꓫꓵꓽ ꓠꓬ ꓣꓳ ꓔꓲ ꓓꓴ ꓟꓽ ꓥ ꓐꓷˍ꓿ ꓮ ꓠꓱ ꓮ-ꓐ-ꓡ-ꓦ ꓔꓯ ꓡꓳꓸ ꓠꓬꓲ ꓕꓯ ꓠꓬ ꓬꓲ-ꓙꓲ-ꓑꓴ-ꓕꓴ 14 ꓕꓱ ꓗꓪ ꓡꓳꓸ ꓠꓬꓲ ꓕꓯ ꓮ-ꓐ-ꓡ-ꓦ ꓠꓬ ꓬꓲ ꓟꓶˍ ꓟ ꓞꓲ ꓐꓱ ꓕꓲ ꓐꓱ ꓗꓪ ꓐꓰ ꓟꓶ ꓚꓵ ꓫꓵ ꓔꓶ ꓢ ꓡꓱꓽ ꓪ ꓔꓲ ꓔꓯ ꓔꓲ ꓖꓶˍ ꓡꓳ ꓕꓱ ꓡꓱ ꓐꓯˍ꓿ ꓝꓮꓲ ꓠꓬ ꓢ ꓡꓱꓽ ꓪ ꓔꓲ ꓥ ꓟꓲ ꓮ-ꓐ-ꓡ-ꓦ ꓔꓯ ꓶꓼ ꓥꓳꓽ ꓖꓶ ꓙꓱꓽ ꓖꓶˍ ꓙꓳ꓿ ꓜꓽ ꓓꓴ ꓥ ꓟꓲ ꓖꓶˍ ꓕꓱ ꓡꓱ ꓐꓯˍ꓿ ꓖꓳ ꓡꓱ ꓠꓬꓲ ꓪꓴ-ꓢ ꓔꓯ ꓣꓱꓽ ꓙˍ ꓟ ꓕꓱ ꓟ ꓠꓬ ꓣꓳ ꓕꓲ ꓒꓳꓹ ꓡꓰ ꓕꓱ ꓡꓱ ꓖꓴ ꓡꓱꓸ ꓫꓵꓽ ꓟꓽ ꓥ ꓐꓴ ꓘꓽ ꓐꓳ ꓬꓲꓼ ꓡ ꓟ ꓖꓶ ꓙꓳˍ ꓢꓲꓽ ꓐꓴ ꓥ꓿ ꓮ ꓡꓲ ꓐꓯ ꓠꓬꓲ ꓢꓯꓸ ꓔꓬ ꓟ ꓪꓴ-ꓢ ꓕꓲ ꓣꓳ ꓔꓯ ꓣꓳ ꓣꓱꓽ ꓙˍ ꓟ ꓐꓴ ꓓꓴ ꓣꓳ ꓥ ꓟꓲ ꓪꓴ-ꓢ ꓔꓯ ꓫꓸ ꓟꓳ ꓠꓲꓹ ꓗꓪ ꓐꓰ ꓔꓲ ꓕꓯ ꓪꓴ-ꓢ ꓥ ꓟꓲ ꓕ ꓐꓳ ꓣꓳ ꓐꓱ ꓶ ꓥ ꓟꓲ ꓖꓳ ꓡꓱ ꓬꓲꓼ ꓡ ꓓꓴ ꓙꓳˍ ꓥ꓿ ꓔꓷꓹ ꓡ ꓡ ꓓꓴ ꓐꓯ ꓓ ꓟ ꓥ꓿ ꓖꓳ ꓐꓳ ꓙꓰ ꓕ ꓐꓳ ꓬꓲꓼ ꓡ ꓟ ꓮ ꓡꓲ ꓐꓯ ꓠꓬꓲ ꓪꓴ-ꓢ ꓠꓬ ꓢꓯꓸ ꓔꓬ ꓟ ꓪꓴ-ꓢ ꓥ ꓟ ꓐꓴ ꓓꓴ ꓣꓳ ꓔꓯ ꓟꓲ ꓶꓼ ꓥꓳꓽ ꓙꓱꓽ ꓖꓶˍ ꓟ ꓟꓲ ꓙꓳˍ ꓐꓷ ꓐꓰ ꓕꓱ ꓡꓱ ꓢꓷ ꓪ ꓓꓻˍ ꓡꓳ꓿ ꓬꓲ-ꓚꓲ-ꓪꓴ-ꓕꓴ 28 ꓕꓱ 22 ꓝꓲꓸ ꓗꓪ ꓥ ꓟꓲ ꓬ-ꓗꓴ ꓠꓬ ꓞꓲ ꓐꓱ ꓕꓲ ꓐꓱ ꓪꓴ-ꓢ ꓔꓯ ꓖꓶˍ ꓥꓳ ꓐꓰ ꓐꓯˍ ꓡꓳ ꓕꓱ ꓡꓱ ꓐꓯˍ ꓥ꓿ ꓮꓸ ꓫꓵ ꓐꓴ ꓓꓴ ꓬꓲ ꓜꓲ ꓗꓪ ꓡꓳꓸ ꓙ ꓢꓴ꓾ ꓬꓲ ꓜꓲ ꓗꓪ ꓔ ꓙ ꓢꓴ꓾ ꓬꓲ ꓜꓲ ꓗꓪ ꓶꓼ ꓤ ꓫꓱꓹ ꓤ ꓧꓳꓽ ꓖꓶ ꓢꓴ ꓠꓬ ꓪꓴ-ꓢ ꓥꓳ ꓐꓰ ꓬꓲ ꓠꓲꓹ ꓟ ꓗꓪ ꓙꓵꓻ ꓕꓶꓻ ꓡꓰˍ ꓟ ꓡꓰ ꓐꓰ ꓪꓴ-ꓢ ꓔꓯ ꓠꓬ ꓞꓲ ꓐꓱ ꓕꓲ ꓐꓱ ꓖꓶ ꓓꓴ ꓥꓳ ꓐꓰ ꓬꓲ ꓠꓲꓹ ꓟ ꓠꓯꓸꓼ ꓗꓪ ꓕꓱ ꓡꓱ ꓓꓵꓽ ꓙ ꓞꓷꓹ ꓗꓷˍ ꓡꓳ ꓥ꓿ ꓗꓸ ꓠꓯꓸ ꓠꓬ ꓡꓰ ꓥ ꓟꓲ ꓔꓲ ꓗꓷ ꓐꓷˍ ꓥꓪ ꓢꓲ ꓬꓲ ꓓꓳꓽ ꓗꓪ ꓠꓬ ꓟꓽ ꓐꓳ ꓔ ꓟꓲ ꓬꓲ ꓪꓵꓼ ꓔ ꓟ ꓡꓳ ꓚ ꓒꓬꓱꓼ ꓡ ꓥꓳ ꓥ꓿ ꓮ ꓠꓱ ꓗꓪ ꓟ ꓬꓲ-ꓢꓷ-ꓡꓰ ꓐꓴ ꓔꓯˍ ꓟꓲ ꓪꓴ-ꓢ ꓠꓲ ꓞꓲ ꓐꓱ ꓕꓲ ꓐꓱ ꓔꓲ ꓠꓹ ꓟ ꓙꓵꓽ ꓗ ꓥ ꓐꓷ꓿ ꓗꓳ ꓡꓳ ꓠꓹ ꓟ ꓮ ꓐꓱ ꓪꓴꓸ ꓦꓬꓼ ꓠꓬꓲ ꓥ ꓠꓬ ꓮ-ꓐ-ꓡ-ꓦ ꓦꓬꓼ ꓠꓬꓲ ꓗꓪ ꓠꓬ ꓦꓰꓼ ꓠꓲꓹ ꓦꓬꓼ ꓠꓬꓲ ꓖꓳ ꓡꓱ ꓟꓲ ꓬꓲ-ꓢꓷ-ꓡꓰ ꓐꓴ ꓟꓳ-ꓫꓲ ꓦꓬꓼ ꓠꓬꓲ ꓗꓪ ꓚꓲ ꓡꓯ ꓕꓯ ꓙꓵꓽ ꓗ ꓙꓵꓽ ꓗ ꓗꓪ ꓐꓰ ꓔꓲ ꓖꓶ ꓠ ꓗꓹ ꓟ ꓥꓳ꓿ ꓠꓬꓲꓸ ꓟꓲ ꓣꓳꓽ ꓠꓬ ꓣꓱꓽ ꓛꓰ ꓗꓪ ꓐꓰ ꓔꓲ ꓖꓶ ꓠ ꓗꓹ ꓥ ꓕꓱ ꓡꓱ ꓗꓹ ꓐꓷˍ ꓥ꓿ ꓖꓳ ꓡꓱ ꓠꓬꓲ ꓪꓴ-ꓢ ꓡꓰ ꓬꓲ-ꓢꓷ-ꓡꓰ ꓔꓯ ꓐꓯ ꓔ ꓟ ꓠꓬꓲ ꓠꓴ ꓪꓽ ꓠꓬ ꓥꓪ ꓔꓯ ꓟꓽ ꓔꓲ ꓖꓶ ꓡ ꓠꓬ ꓮ ꓡꓲ ꓥ ꓟꓲ ꓠꓴ ꓪꓽ ꓡꓯꓼ ꓫꓸ ꓡꓰ ꓘꓴ ꓘꓴ ꓤ ꓥꓳ ꓟ ꓥꓪ ꓠꓲ ꓒꓵꓽ ꓟꓵ ꓩꓴ ꓗꓷˍ ꓥꓳ꓿ ꓠꓴ ꓪꓽ ꓣꓱꓽˍ ꓟꓲ ꓣꓱꓽ ꓟꓽ ꓑꓴ ꓕꓱ ꓡꓱ ꓗꓷ ꓡꓰ ꓝꓲˍ ꓥꓳ ꓐꓰ ꓦ ꓗꓷ ꓔꓳ ꓕꓲ ꓕꓱ ꓛꓳꓼ ꓝꓲ ꓗꓪˍ ꓟꓲ ꓕꓱ ꓡꓱ ꓐꓯˍ꓿ ꓖꓳ ꓡꓱ ꓠꓬꓲ ꓪꓴ-ꓢ ꓠꓽ ꓔꓳ ꓐꓯˍ ꓫꓵꓽ ꓟꓽ ꓥ ꓟꓽ ꓥ꓿ ꓪꓴ-ꓢ ꓔꓯ ꓣꓱꓽ ꓙ ꓠꓲꓹ ꓟꓽ ꓒꓴˍ ꓠꓬ ꓪꓴ-ꓢ ꓖꓶ ꓠꓲ ꓮ ꓡꓲ ꓐꓯ ꓶꓼ ꓤ ꓫꓱꓹ ꓤ ꓬꓲ ꓚꓱꓸ ꓞꓲꓽ ꓓꓴˍ ꓡꓰ ꓕꓱ ꓡꓱ ꓗꓹ ꓥ꓿ ꓖꓳ ꓟ ꓑꓶꓸ ꓓꓴ ꓟ-ꓡ-ꓘꓷ ꓕꓳ 3 ꓕꓱ 8 ꓝꓲꓸ ꓐꓰ 12 ꓝꓲꓸ ꓗꓪ ꓥ ꓟꓲ ꓮ ꓡꓲ ꓐꓯˍ ꓐꓯ ꓕꓯ ꓠꓬ ꓪꓴ-ꓢ ꓔꓯ ꓟꓽ ꓔꓲ ꓡ ꓢꓴ ꓞꓲ ꓐꓱ ꓕꓲ ꓐꓱ ꓟꓽ ꓔꓲ ꓡ ꓢꓴ ꓔꓯ ꓠꓬ ꓕꓲ ꓠꓬ ꓙꓱꓽˍ ꓥꓳ ꓐꓯˍ ꓟ꓾ ꓪꓴ-ꓢ ꓙꓱꓽˍ ꓥꓳ ꓐꓯˍ ꓟ꓿ ꓠꓬꓲ ꓫꓵꓽ ꓕꓲ ꓫꓵꓽ ꓟ ꓠꓬ ꓡꓰ ꓐꓯˍ ꓟꓴꓽ ꓗꓪ ꓗꓹ ꓘꓶꓽ ꓖꓶ ꓑꓲꓸ ꓓꓴ ꓥ ꓙꓳ ꓕꓰ ꓔꓶ ꓤ ꓔꓶ ꓓꓳ ꓖꓶ ꓟꓽ ꓙꓲ ꓡ ꓝꓲˍ ꓙꓳ ꓕꓰ ꓪꓽ ꓬꓲ ꓪꓽ ꓠꓬꓲ ꓠꓴ ꓪꓽ ꓠꓬꓲ ꓞꓳ ꓘꓴꓽ ꓥꓳ ꓐꓰ ꓪꓴ-ꓢ ꓡꓰ ꓕꓱ ꓡꓱ ꓐꓯˍ ꓥ꓿ ꓕꓱ ꓡꓱ ꓐꓯˍ꓿ ꓖꓳ ꓡꓱ ꓠꓬꓲ ꓬꓲꓼ ꓤ ꓠꓬꓲ ꓤ ꓐꓴ ꓪꓴ-ꓢ ꓔꓯ ꓔꓲ ꓖꓶˍ ꓟ ꓠꓬ ꓟꓽ ꓬꓰ ꓟꓽ ꓓ ꓟ ꓟꓲꓽ ꓐꓬꓱꓼ ꓘꓶꓽ ꓕꓲ ꓟ ꓥꓳ ꓐꓰ ꓣꓳ ꓕꓱ ꓡꓱ ꓢꓷ ꓪ ꓓꓻ ꓥ꓿ ꓖꓳ ꓟ ꓑꓶꓸ ꓓꓴ ꓮ ꓡꓲ ꓕꓲ ꓜꓲ ꓗꓪ ꓔꓬ ꓢꓴ ꓥ ꓟꓲ ꓪꓴ-ꓢ ꓔꓯ ꓣꓱꓽ ꓙ ꓟ ꓠꓽ ꓒꓵꓽˍ ꓟ ꓥ ꓡꓳ ꓐꓰ ꓮꓽ ꓟ ꓥ ꓟꓲ ꓕꓱ ꓡꓱ ꓙꓲ ꓢꓲ ꓘꓳ ꓣꓴ ꓕꓱ ꓡꓱ ꓔꓲ ꓔꓬ ꓟ ꓥ ꓐꓷ꓿ ꓢ ꓘꓶꓽ ꓕꓲ ꓘꓶꓽ ꓗꓪ ꓠꓬ ꓪꓴ-ꓢ ꓔꓯ ꓔꓲ ꓖꓶˍ ꓟ ꓔꓯ ꓟꓳꓸ ꓢꓲ ꓒꓽ ꓬꓰ-ꓢꓴ ꓮ ꓡꓲ ꓐꓯˍ꓿ ꓟ-ꓕꓲ-ꓕꓳ 6 ꓕꓱ ꓗꓪ ꓡꓳꓸ ꓠꓬꓲ ꓡꓯ ꓥ꓿ ꓟ-ꓕꓲ-ꓕꓳ 6 ꓕꓱ ꓗꓪ꓾ ꓟ-ꓕꓲ-ꓕꓳ 6 ꓕꓱ 19 ꓐꓰ 21 ꓝꓲꓸ ꓗꓪ ꓕꓱ ꓡꓱ ꓐꓯˍ꓿ ꓟꓲ ꓠꓯ ꓗꓪ ꓧꓪꓽ ꓟꓴ ꓐꓵꓽ ꓡꓴˍ ꓐꓰ ꓙꓵꓽ ꓤ ꓡ ꓟ ꓗꓪ ꓝꓮꓲ ꓠꓬ ꓘꓴꓽ ꓒ ꓟꓲ ꓦꓲ ꓘꓴ ꓕꓴ ꓢꓲ ꓘꓴꓽ ꓡ ꓟ ꓗꓪ ꓠꓴ ꓪꓽ ꓚꓲ ꓛꓬ ꓐꓰ ꓶ ꓒꓵꓽ ꓶ ꓕꓽ ꓫꓸ ꓔ꓿ ꓧꓪꓽ ꓟꓴ ꓐꓵꓽ ꓡꓴˍ ꓐꓰ ꓙꓵꓽ ꓟꓽ ꓤ ꓡ ꓟ ꓗꓪ ꓘꓴꓽ ꓒ ꓟꓲ ꓦꓲ ꓘꓴ ꓕꓴ ꓢꓲ ꓘꓴꓽ ꓡ ꓟ ꓟꓽ ꓙꓳˍ ꓟ ꓟꓴꓽ ꓗꓪ ꓕꓯꓽ ꓢꓲ ꓗꓪ ꓠꓴ ꓪꓽ ꓚꓲ ꓛꓬ ꓐꓰ ꓶ ꓒꓵꓽ ꓶ ꓫꓸ ꓔ꓿ ꓠꓴ ꓪꓽ ꓒꓵꓽ ꓶ ꓮ ꓡꓲ ꓗꓪ ꓓꓻ ꓠꓬ ꓠꓴ ꓪꓽ ꓠꓲꓹ ꓟˍ ꓟꓲ ꓖꓳ ꓗꓪ ꓓꓻˍ ꓥꓳ꓿ ꓔꓯ ꓟ ꓠꓬ ꓢꓲ ꓒꓽ ꓬꓰ-ꓢꓴ ꓟꓸ ꓘꓶꓽ ꓢꓲ ꓒꓽ ꓬꓰ-ꓢꓴ ꓡꓰ ꓐꓯ ꓠꓬ ꓕꓻ ꓛꓲ ꓕꓽ ꓖꓴ ꓡꓰ ꓝꓲ ꓐꓯ꓿ ꓟꓴꓽ ꓗꓴꓸ ꓗꓪ ꓒꓵꓽ ꓶ ꓙꓳˍ ꓠꓹ ꓟ ꓐꓱ ꓶˍ ꓡꓰ ꓐꓯ꓿ ꓠꓬꓲ ꓘꓴꓽ ꓒ ꓖꓶ ꓘꓴꓽ ꓡ ꓟꓽ ꓠꓸ ꓫꓵꓽ ꓐꓲꓽ ꓓꓰ ꓖꓶ ꓟꓽ ꓤ ꓡꓳ ꓫꓵꓽ ꓟꓴꓽ ꓗꓪ ꓕꓯꓽ ꓢꓲ ꓗꓪ ꓠꓴ ꓪꓽ ꓒꓵꓽ ꓶ ꓫꓬꓹ ꓔ꓿ ꓠꓴ ꓪꓽ ꓒꓵꓽ ꓶˍ ꓡꓰ ꓗꓪ ꓓꓻ ꓠꓬꓲ ꓠꓴ ꓪꓽ ꓠꓲꓹ ꓟˍ ꓟꓲ ꓖꓳ ꓗꓪ ꓓꓻ ꓥꓳ ꓕꓱ ꓡꓱ ꓐꓯˍ ꓥꓳ꓿ ꓕꓲ ꓗ ꓕꓲ ꓧꓪꓹ ꓠꓬꓲ ꓣꓳ ꓖꓶ ꓣꓳ ꓒꓵꓽ ꓶ ꓖꓶ ꓒꓴ ꓞꓳ ꓦꓲ ꓗꓪ ꓔꓯ ꓗꓷ ꓔ ꓖꓶ ꓥꓪ ꓖꓶ ꓕꓲ ꓠꓬꓲ ꓒꓯꓼ ꓠꓽ ꓗꓷ ꓔ ꓢꓲ ꓥ ꓣꓳ ꓖꓶ ꓠꓲꓹ ꓟ ꓪꓴꓽ ꓓꓳ ꓙꓳ ꓡꓯ ꓟ ꓥ꓿ ꓮ ꓕꓯ ꓣꓳ ꓥ ꓟꓲ ꓪꓴ-ꓢ ꓐꓱ ꓶ ꓢꓯꓼ ꓕꓵꓼ ꓔ ꓠꓬꓲ ꓥꓪ ꓖꓶ ꓕꓱ ꓡꓱ ꓢꓯꓼ ꓕꓵꓼ ꓫꓬ ꓠꓲ ꓙꓲ ꓖꓴ ꓠꓯꓼ ꓠꓲ ꓙꓳ ꓓꓴ ꓥꓳ ꓐꓰ ꓣꓳ ꓖꓶ ꓠꓲꓹ ꓟ ꓪꓴꓽ ꓓꓳ ꓙꓳ꓿ ꓖꓳ ꓡꓱ ꓠꓬꓲ ꓢꓲ ꓒꓽ ꓬꓰ-ꓢꓴ ꓡꓰ ꓟꓴꓽ ꓗꓪ ꓕꓯꓽ ꓢꓲ ꓗꓪ ꓒꓵꓽ ꓶ ꓫꓬꓹ ꓔ ꓖꓳ ꓗꓪ ꓫꓬꓹ ꓔ ꓐꓯ ꓕꓯ ꓣꓳ ꓐꓱ ꓶ ꓡꓲ ꓪꓴꓽ ꓓꓴ ꓖꓶ ꓪꓴ-ꓢ ꓙꓽ ꓖꓶ ꓔ ꓫꓵꓽ ꓥ ꓐꓷˍ꓿ ꓮꓽ ꓔꓳ ꓔꓳ ꓮꓽ ꓘꓶꓽ ꓛꓲ ꓮꓸ ꓙꓬ ꓕꓲˍ ꓟ ꓡꓰ ꓐꓰ ꓖꓴ ꓡꓰ ꓜꓳꓽ ꓢꓲ ꓟꓲꓽ ꓐꓬꓱꓼ ꓘꓶꓽ ꓟꓽ ꓥ ꓐꓷˍ꓿ ꓖꓳ ꓡꓱ ꓠꓬꓲ ꓪꓴ-ꓢ ꓔꓯ ꓣꓱꓽ ꓙˍ ꓟ ꓠꓬ ꓢꓲ ꓒꓽ ꓔꓯ ꓣꓱꓽ ꓙˍ ꓟ ꓠꓬ ꓮꓽ ꓘꓶꓸ ꓒꓵꓽˍ ꓟ ꓥ ꓡꓳ ꓐꓰ ꓣꓳ ꓕꓱ ꓡꓱ ꓢꓷꓸ ꓪ ꓓꓻˍ ꓡꓳ꓿ ꓮ ꓡꓲ ꓐꓯ ꓠꓬꓲ ꓕꓱ ꓟ ꓠꓬ ꓢꓲ ꓒꓽ ꓬꓰ-ꓢꓴ ꓬꓲ ꓐꓯ ꓘꓶꓽ ꓥ ꓥ꓿ ꓝꓮꓲ ꓠꓬꓲ ꓢꓲ ꓒꓽ ꓬꓰ-ꓢꓴ ꓔꓯ ꓠ ꓠꓬꓲ ꓡ ꓢꓴ ꓥ ꓟꓲ ꓕꓲ ꓜꓴꓻ ꓙꓳˍ ꓐꓷ꓿ ꓢꓲ ꓒꓽ ꓬꓰ-ꓢꓴ ꓔꓯ ꓠ ꓠꓬꓲ ꓡ ꓖꓳ ꓕꓲ ꓜꓴꓻ ꓠꓬ ꓢꓲ ꓒꓽ ꓬꓰ-ꓢꓴ ꓔꓯ ꓫꓵꓽ ꓠꓬꓲ ꓡ ꓐꓯˍ ꓥ꓿ ꓮ ꓐꓶ ꓡ ꓞꓳ ꓕꓱ ꓟ ꓔꓯ ꓮ ꓡꓲ ꓕꓲ ꓚꓱꓹ ꓬꓲ ꓔꓯ ꓓꓰ ꓖꓴ ꓧꓪ ꓟꓽ ꓠ꓾ ꓖꓳ ꓕꓲ ꓚꓱꓹ ꓐꓯ ꓬꓲ ꓧꓪꓰ꓾ ꓠꓬꓲ ꓕꓲ ꓚꓱꓹ ꓐꓯ ꓬꓲ ꓧꓪꓰ꓾ ꓕꓱ ꓟ ꓠ ꓠꓬꓲ ꓐꓰ ꓬꓲ ꓧꓪꓰ꓾ ꓮ ꓡꓲ ꓖꓶ ꓬꓲ ꓟꓽ ꓠꓳ꓿ ꓕꓲ ꓧꓪ ꓠꓯ ꓮ ꓡꓲ ꓥ ꓟꓲ ꓮ ꓡꓲ ꓐꓯ ꓟꓲ ꓠꓯ ꓗꓪ ꓟ ꓙꓵꓽ ꓗ ꓡꓲꓽ ꓔꓯ ꓫꓬꓹ ꓖꓶ ꓓꓴ ꓥꓳ ꓐꓯ ꓢꓲ ꓢꓲ ꓒꓽ ꓬꓰ-ꓢꓴ ꓔꓯ ꓠ ꓠꓬꓲ ꓡ ꓢꓴ ꓕꓲ ꓜꓴꓻ ꓙꓳˍ ꓐꓷˍ꓿ ꓬꓲ ꓪꓽ ꓡꓰ ꓐꓯˍ ꓕꓲ ꓗꓪ ꓟ-ꓕꓲ-ꓕꓳ 22 ꓕꓱ ꓗꓪ ꓕꓱ ꓡꓱ ꓐꓯˍ꓾ ꓰ ꓟꓸ ꓒꓽꓳ꓾ ꓠꓴ ꓠꓽ ꓔꓱꓹˍ ꓟ ꓥ ꓟ ꓥꓪ ꓠꓴꓽ ꓢꓷꓸˍ ꓡꓯꓼ ꓪꓰ ꓕꓲ ꓐꓯ ꓡ ꓬꓲ ꓡꓯ꓿ ꓖꓳ ꓮ ꓡꓲ ꓐꓯˍ꓾ ꓢꓲ-ꓢ ꓔꓯ ꓝꓲꓸ ꓒꓵꓽ ꓐꓶꓻ ꓓꓻˍ ꓡ ꓐꓯꓳ꓿ ꓕꓲ ꓘꓳ ꓠꓬ ꓟꓲ ꓠꓯ ꓙꓵꓽ ꓗ ꓣꓳ ꓫꓬꓹ ꓔꓳꓼ ꓥꓳ꓿ ꓬꓲ ꓮ ꓡꓲ ꓥ ꓟꓲ ꓕꓲ ꓜꓲꓽ ꓠꓬ ꓗꓷ ꓡꓰ ꓓꓴ ꓥꓳ ꓐꓯˍ ꓟ ꓫꓱ ꓫꓱ ꓠ ꓠꓬꓲ ꓡ ꓐꓷ꓿ ꓗꓷ ꓡꓯ ꓢꓲ ꓒꓽ ꓬꓰ-ꓢꓴ ꓡꓰ ꓐꓯ꓾ ꓰ ꓠꓴ ꓪꓽ ꓠꓽ ꓕꓲ ꓘꓶꓸ ꓟꓽ ꓙꓽ ꓜꓲꓼ ꓫꓵꓽ ꓒꓴ ꓒꓯꓼ ꓟ ꓔꓯꓹ ꓡꓯ ꓠꓬ ꓐꓯ ꓕꓯ ꓒꓴ ꓒꓯꓼ ꓟ ꓡꓯꓽ ꓘꓳ꓿ ꓒꓴ ꓒꓯꓼ ꓟ ꓡꓯꓽ ꓘꓳ ꓕꓯ ꓠꓬ ꓮ ꓡꓲ ꓬꓰ꓾ ꓰ ꓕꓱ ꓟ ꓒꓴ ꓟ ꓡꓰ ꓮꓽ ꓟ ꓬꓲ ꓙꓱꓽ ꓥ ꓐꓯ ꓕꓯ ꓮ ꓡꓲ ꓐꓯ꓾ ꓕꓱ ꓟ ꓠꓽ ꓢꓲ-ꓢ ꓬꓲ ꓐꓬꓱꓽ ꓥꓳ ꓕꓱ ꓡꓱ ꓐꓯꓳ꓿ ꓖꓳ ꓡꓱ ꓐꓯ ꓠꓬ ꓢꓲ-ꓢ ꓔꓯ ꓟ ꓠꓬ ꓢꓲ-ꓢ ꓔꓯ ꓖꓶ꓾ ꓪꓴ-ꓢ ꓔꓯ ꓟ ꓠꓬ ꓪꓴ-ꓢ ꓔꓯ ꓖꓶ ꓪ ꓝꓲ ꓕꓱ ꓡꓱ ꓐꓯꓳ꓿ ꓖꓳ ꓡꓱ ꓠꓬꓲ ꓟꓲ ꓠꓯ ꓗꓪ ꓢꓯꓸ ꓔꓯ ꓕꓯ ꓣꓳ ꓟꓲ ꓠꓯ ꓗꓪ ꓬꓲ ꓙꓲꓽ ꓙꓳ ꓟ ꓟꓲꓽ ꓥ ꓟꓲ ꓣꓳ ꓬꓲ ꓐꓲ ꓡꓰ ꓠ ꓗꓹ꓿ ꓪꓴ-ꓢ ꓟꓬꓱꓽ ꓥ ꓟꓲ ꓣꓳ ꓬꓰ ꓠ ꓗꓹ꓿ ꓠꓬꓲ ꓟꓲ ꓟꓲ ꓠꓯ ꓔꓯ ꓐꓶ ꓠ ꓗꓹ ꓟ ꓠꓬ ꓥ ꓠꓬ ꓦꓲ ꓒꓵꓽ ꓙꓳ꓾ ꓮꓸ ꓔꓳꓸ ꓒꓵꓽ ꓙꓳ꓾ ꓮ ꓙꓬ ꓒꓵꓽ ꓙꓳ꓾ ꓥ ꓠꓬ ꓟꓴꓽ ꓕꓳꓽ ꓒꓵꓽ ꓙꓳ꓾ ꓟꓳꓸ ꓓꓳ ꓒꓵꓽ ꓙꓳ꓾ ꓬꓲ ꓫꓵꓹ ꓙꓵꓽ ꓐꓶ ꓠ ꓗꓹ ꓟ ꓙꓳ ꓥꓳ꓿ ꓢꓴ ꓗꓳ ꓢꓲ ꓶꓻ ꓡꓯꓼ ꓬꓰ ꓢꓴ ꓗꓳ ꓟꓲ ꓠꓲ ꓟꓲꓽ ꓬꓰ ꓢꓴ ꓠꓬ ꓬꓲ ꓪꓽ ꓖꓪ ꓐꓰ ꓢꓲ ꓒꓽ ꓔꓯ ꓐꓶꓽˍ ꓟ ꓕꓱ ꓡꓱ ꓙꓳˍ ꓥꓳ ꓥ꓿ ꓖꓳ ꓡꓱ ꓠꓬꓲ ꓢꓲ ꓒꓽ ꓬꓰ-ꓢꓴ ꓠꓬ ꓮ ꓡꓲ ꓕꓲ ꓔꓱꓹ ꓗꓪˍ ꓟꓲ ꓐꓯ ꓟꓸ ꓖꓶˍ꓿ ꓟꓲ ꓠꓯ ꓔꓯ ꓖꓶ ꓙꓲꓽ ꓙꓳˍ ꓟ ꓖꓶ꓾ ꓢꓲ ꓒꓽ ꓔꓯ ꓖꓶ ꓙꓲꓽ ꓙꓳˍ ꓟ ꓖꓶ ꓠ ꓗꓹ꓿ ꓪꓴ-ꓢ ꓔꓯ ꓖꓶ ꓙꓲꓽ ꓙꓳˍ ꓟ ꓟꓲ ꓖꓶ ꓪ ꓝꓲ꓿ ꓖꓯ ꓪꓴ-ꓢ ꓔꓯ ꓖꓶ ꓪ ꓠꓹ ꓟ ꓮꓸ ꓫꓵ ꓥ꓾ ꓞꓲ ꓐꓱ ꓕꓲ ꓐꓱ ꓐꓯ ꓔꓬ ꓪꓴ-ꓢ ꓥꓳ ꓚꓱ ꓒꓯꓹ ꓐꓴ꓾ ꓠꓱꓸ ꓐꓯꓼ ꓠꓱꓸ ꓙꓲ ꓐꓯ ꓔꓬ ꓪꓴ-ꓢ ꓟꓽ ꓥ ꓥ꓿ ꓖꓳ ꓡꓱ ꓠꓬꓲ ꓟꓲ ꓠꓯ ꓗꓪ ꓟ ꓙꓵꓽ ꓗ ꓗꓪ ꓟ ꓢꓲ ꓒꓽ ꓐꓴ ꓔꓯ ꓖꓶ ꓙꓲꓽ ꓙꓳˍ ꓟ ꓟꓲ ꓖꓶ꓾ ꓪꓴ-ꓢ ꓔꓯ ꓖꓶ ꓙꓲꓽ ꓙꓳˍ ꓟ ꓟꓲ ꓖꓶ ꓪ ꓝꓲ꓿ ꓣꓳ ꓕꓲ ꓟꓵꓽ ꓗꓪ ꓠꓽ ꓬꓲ ꓫꓴꓸ ꓟꓽ ꓐꓶ ꓠꓽ ꓟꓳꓻ ꓓꓳ ꓠꓽ ꓟꓽ ꓫꓵꓸ ꓟꓽ ꓑꓶꓸ ꓟꓽ ꓥ꓿ ꓟꓳꓻ ꓓꓳ ꓕꓲ ꓗꓹ ꓟ ꓠꓽ ꓬꓲ ꓫꓵꓼ ꓔ꓿ ꓖꓳ ꓡꓱ ꓖꓶ ꓬꓲ ꓫꓴꓸ ꓟꓽ ꓐꓶ ꓟ ꓥꓪꓽ ꓘꓳꓼ ꓙꓳ ꓠꓴ ꓮ ꓡꓲ ꓟ ꓜꓶꓽ ꓑꓶꓸ꓾ ꓮ ꓡꓲ ꓟ ꓫꓵꓸ ꓑꓶꓸ꓿ ꓦ ꓑ ꓔꓲ ꓝꓲꓼ ꓗꓷ ꓡꓰ ꓥꓳ꓿ ꓠꓴ ꓢꓴ ꓟꓳꓻ ꓓꓳ ꓟ ꓘꓴꓽ ꓔꓯꓹ ꓡ ꓐꓷ ꓐꓯ ꓕꓳ ꓥ ꓕꓳ ꓕꓱ ꓥꓪꓽ ꓘꓳꓼ ꓧꓶꓸ ꓙꓬ ꓒꓲꓼ ꓓꓴ ꓕꓲ ꓗꓹ ꓟ ꓠꓴ ꓝꓲꓼ ꓠꓻ ꓡꓰ ꓟ ꓓꓰꓽ ꓥꓳ꓿ ꓮꓽ ꓟ ꓡꓰ ꓠꓲ ꓥꓪꓽ ꓘꓳꓼ ꓙꓳ ꓫꓵꓽ ꓟꓳꓻ ꓓꓳ ꓬꓲ ꓫꓴꓸ ꓟꓽ ꓐꓶ ꓫꓵꓽ ꓠꓽ ꓮꓽ ꓔꓳ ꓖꓶ ꓡ ꓕꓽ ꓣꓴ ꓟꓽ ꓥ꓿ ꓦ ꓙꓳ ꓝꓲꓼ ꓗꓷ ꓡꓰ ꓟ ꓓꓰꓽ ꓥꓳ꓿ ꓖꓳ ꓡꓱ ꓠꓬꓲ ꓟꓲ ꓠꓯ ꓗꓪ ꓣꓳ ꓢꓯꓸ ꓔꓬ ꓕꓯ ꓣꓳ ꓐꓶ ꓠ ꓗꓹ ꓟ ꓟꓲ ꓙꓳˍ ꓥꓳ꓿ ꓣꓳ ꓠꓬ ꓟꓲ ꓠꓯ ꓢꓲꓽ ꓒ ꓔꓯ ꓐꓶ ꓙꓲꓽ ꓙꓳˍ ꓟ ꓟꓲ ꓟꓽ ꓐꓶ꓾ ꓟꓴꓽ ꓗꓪ ꓗꓪ ꓪꓴ-ꓢ ꓔꓯ ꓖꓶ ꓙꓲꓽ ꓙꓳˍ ꓟ ꓟꓲ ꓟꓽ ꓖꓶ ꓠꓬ ꓣꓳ ꓠꓬ ꓮ ꓡꓲ ꓐꓯ꓾ ꓣꓳ ꓠꓬ ꓘꓴꓽ ꓒ ꓪꓴꓸ ꓙꓳ꓾ ꓣꓳ ꓠꓬ ꓟꓽ ꓒꓵꓽ ꓢꓴ ꓙꓳ꓾ ꓙꓵꓽ ꓗ ꓔꓯ ꓟꓽ ꓢꓲ ꓢꓴˍ ꓡꓰ ꓐꓰ ꓕꓱ ꓡꓱ ꓗꓷ ꓡꓰˍ ꓥꓳ꓿ ꓖꓳ ꓟ ꓑꓳꓸ ꓓꓴ ꓬꓲꓼ ꓤ ꓠꓬꓲ ꓤ ꓐꓴ ꓣꓳ ꓟꓲ ꓠꓯ ꓗꓪ ꓢꓯꓸ ꓔꓬ ꓟ ꓦꓲ ꓠꓯꓸꓼ ꓗꓪ ꓠꓬ ꓪꓴ-ꓢ ꓔꓯ ꓖꓶ ꓠꓹ ꓟ ꓠꓬ ꓪꓴ-ꓢ ꓕꓳ ꓶ ꓗꓪ ꓕꓱ ꓡꓱ ꓐꓯ ꓔ꓿ ꓮꓽ ꓢꓳꓹ ꓐꓯ ꓗꓷ ꓥ꓾ ꓙꓵꓽ ꓗ ꓠꓯꓸꓼ ꓗꓪ ꓠꓬ ꓙꓵꓽ ꓗ ꓡꓳ ꓚ ꓖꓶˍ꓿ ꓠꓬꓲꓸ ꓟꓲ ꓣꓱꓽ ꓛꓰ ꓦꓬꓼ ꓠꓬꓲ ꓗꓪ ꓢꓯꓸ ꓔꓬ ꓓꓴ ꓠꓬꓲ ꓣꓱꓽ ꓛꓰ ꓗꓪ ꓐꓰ ꓖꓶˍ꓿ ꓮꓽ ꓠꓱ ꓗꓪ ꓠꓬ ꓕꓳ ꓚꓳꓹ ꓡꓰ ꓐꓳ ꓔ ꓠꓬꓲ ꓖꓶ ꓪ꓿ ꓠꓬꓲꓸ ꓟꓲ ꓠꓬꓲꓽ ꓠꓬ ꓠꓵꓻ ꓠꓲꓹ ꓗꓪ ꓐꓰ ꓪꓴ-ꓢ ꓔꓯ ꓖꓶˍ꓿ ꓖꓳ ꓡꓱ ꓠꓬꓲ ꓪꓴ-ꓢ ꓔꓯ ꓖꓶˍ ꓟ ꓟꓬꓱꓽ ꓕꓱ ꓟ ꓠꓬꓲ ꓠꓽ ꓟꓽ ꓠꓸ ꓫꓵꓽ ꓥꓳ꓿ ꓮꓽ ꓠꓱ ꓙꓵꓽ ꓗ ꓟꓽ ꓙꓳ ꓗꓪ ꓦꓬꓼ ꓠꓬꓲ ꓗꓪ ꓖꓶˍ ꓟ꓾ ꓙꓵꓽ ꓗ ꓙꓳˍ ꓕꓯ ꓖꓶˍ ꓟ ꓦꓬꓼ ꓠꓬꓲ ꓗꓪ꓾ ꓠꓬꓲꓸ ꓟꓲ ꓣꓱꓽ ꓛꓰ ꓦꓬꓼ ꓠꓬꓲ ꓗꓪ ꓖꓶˍ ꓟ ꓮꓽ ꓙꓵ ꓠꓬꓲ ꓪꓴ-ꓢ ꓬꓲ ꓕꓲ ꓣꓳ ꓔꓯ ꓡꓰ ꓖꓶ ꓔꓬ ꓟ ꓥꓳ ꓥ꓿ ꓖꓳ ꓡꓱ ꓠꓬꓲ ꓪꓴ-ꓢ ꓔꓯ ꓖꓶˍ ꓟ ꓠꓬ ꓠꓽ ꓓꓴ ꓟꓽ ꓥ꓿ ꓠꓱꓸ ꓐꓯꓼ ꓠꓱꓸ ꓙꓲ ꓠ ꓡꓰ ꓣꓳ ꓠꓬ ꓪꓴ-ꓢ ꓔꓯ ꓖꓶˍ ꓟ ꓠꓬ ꓠꓽ ꓓꓴ ꓟꓽ ꓥ ꓐꓯˍ ꓟ ꓔꓯ ꓟꓳꓸ ꓕꓱ ꓡꓱ ꓡꓳꓸ ꓟꓳꓻ ꓓꓻˍ ꓥ꓿ ꓡꓲ ꓘꓶꓻ ꓕꓲ ꓘꓶꓽ ꓗꓪ ꓞꓲ ꓐꓱ ꓠꓬ ꓖꓳ ꓟ ꓠꓬ ꓮꓽ ꓟ ꓐꓱ ꓶ ꓥ ꓗꓹ꓿ ꓞꓲ ꓐꓱ ꓕꓱ ꓟ ꓠꓬ ꓗꓽ ꓠꓬꓹ ꓓꓴ ꓐꓱ ꓶ ꓥ ꓟꓽ ꓥ ꓥ꓿ ꓞꓲ ꓐꓱ ꓕꓱ ꓟ ꓠꓬ ꓔꓲ ꓒ ꓮꓽ ꓠꓱ ꓘꓶꓽ ꓫꓵꓽ ꓡꓱ ꓗꓪ ꓠꓬ ꓔꓲ ꓒ ꓐꓴ ꓔꓯ ꓖꓶˍ ꓟ ꓥ ꓡꓳ꓿ ꓑ ꓫꓬꓼ ꓵ ꓕꓳ ꓶ ꓗꓪ ꓡꓳꓸ ꓠꓬꓲ ꓡꓯ꓿ ꓑ ꓫꓬꓼ ꓵ ꓕꓳ ꓶ 18 ꓕꓱ 20 ꓝꓲꓸ ꓗꓪ ꓐꓰ 24 ꓝꓲꓸ ꓗꓪ ꓕꓱ ꓡꓱ ꓐꓯˍ꓿ ꓞꓽ ꓞꓽ ꓵ ꓩꓴ ꓡ ꓠꓲ ꓝꓮꓲ ꓬꓲ ꓧꓪ ꓧꓪ ꓡꓰ ꓯ ꓣꓷ ꓔꓯ ꓠꓴ ꓠꓬ ꓬꓲ-ꓢꓷ-ꓡꓰ ꓟꓵꓽ ꓗꓪ ꓡꓯꓼ ꓪ ꓟꓵꓽ ꓙꓳ ꓟꓽ ꓓ꓿ ꓠꓱꓸ ꓐꓯꓼ ꓢꓴˍ ꓐꓰˍ ꓟꓲ ꓟꓵꓽ ꓑꓯꓹ ꓡꓯꓽ ꓘꓳ ꓟꓽ ꓓ꓿ ꓬꓲ ꓧꓪ ꓧꓪ ꓥꓪ ꓠꓬ ꓠꓴ ꓣꓷꓽˍ ꓐꓰ ꓠꓴ ꓡꓯꓼ ꓪ ꓥ ꓡꓳ꓿ ꓡꓱꓽ ꓬꓰ ꓡ ꓞꓳ ꓠꓬ ꓜꓲꓻ ꓡꓯꓽ ꓘꓳ ꓖꓳ ꓟꓶ ꓔꓶꓸ ꓦꓲ ꓗꓪ ꓣꓱꓽ ꓙˍ ꓟ ꓟꓲꓽ ꓬꓰˍ ꓠꓬꓲ ꓬꓲ-ꓢꓷ-ꓡꓰ ꓐꓴ ꓡꓰ ꓞꓲ ꓐꓱ ꓕꓲ ꓐꓱ ꓔꓲ ꓖꓶ ꓡ ꓟ ꓮꓽ ꓙꓵ ꓠꓬ ꓥꓪ ꓡꓰ ꓠꓴ ꓔꓯ ꓖꓶˍ ꓥꓳ ꓕꓱ ꓡꓱ ꓐꓯˍ ꓥ꓿ 22 ꓝꓲ ꓬꓲ-ꓢꓷ-ꓡꓰ ꓡ ꓞꓳ ꓠꓬ ꓬꓲ ꓪꓽ ꓝꓴꓲ ꓑꓶꓸ ꓓꓴ ꓟꓽ ꓫꓵ ꓠꓹ ꓟ ꓕꓱ ꓡꓱ ꓖꓳ ꓑꓳꓸ ꓜꓲꓻ ꓡꓯꓽ ꓘꓳ ꓖꓳ ꓟꓶ ꓔꓶꓸ ꓦꓲ ꓔꓯ ꓕꓲ ꓡ ꓟꓽ ꓓ꓿ ꓜꓲꓻ ꓡꓯꓽ ꓘꓳ ꓖꓳ ꓟꓶ ꓔꓶꓸ ꓦꓲ ꓗꓪ ꓟꓬꓱꓽ ꓣꓱꓽ ꓠꓹ ꓟ ꓠꓬ ꓡꓱꓽ ꓬꓰ ꓡ ꓞꓳˍ ꓡꓰ ꓥ ꓢꓲ ꓖꓳ ꓗꓪ ꓛꓬꓻ ꓡꓰˍ ꓟ ꓝꓴꓲˍ ꓟꓲ ꓬꓲ ꓪꓽ ꓟꓯꓻ ꓠ ꓗꓹ ꓡꓳ꓿ ꓕꓱ ꓟ ꓠꓬ ꓕꓲ ꓞꓲꓼ ꓕꓲ ꓑ ꓟ ꓙꓵꓽ ꓚꓱꓹ ꓥ ꓡꓳ꓿ ꓡꓱꓽ ꓬꓰ ꓡ ꓞꓳ ꓠꓬ ꓬꓲ-ꓢꓷ-ꓡꓰ ꓐꓴ ꓗꓳ ꓡꓳ ꓗꓪ ꓡꓯꓼ ꓪ ꓟꓵꓽ ꓟꓶ ꓟꓽ ꓓ꓿ ꓬꓲ-ꓢꓷ-ꓡꓰ ꓐꓴ ꓡꓰ ꓞꓲ ꓐꓱ ꓕꓲ ꓐꓱ ꓔꓲ ꓖꓶ ꓡ ꓟ ꓡꓯꓼ ꓫꓴ ꓠꓬ ꓡꓯꓼ ꓪ ꓪꓴꓸ ꓙꓳꓽ ꓬꓲ ꓪꓽ ꓔꓯ ꓖꓶ ꓔ ꓠꓬꓲ ꓬꓲ ꓪꓽ ꓠꓽ ꓡꓯꓼ ꓪ ꓟꓵꓽ ꓟꓶ ꓟꓽ ꓓ ꓐꓰ ꓥꓪ ꓐꓯˍ ꓟ ꓥꓳ꓿ ꓔꓱ ꓗꓪ ꓢꓲꓽ ꓫꓬ ꓦꓲ ꓗꓪ ꓣꓱꓽ ꓙ ꓢꓴ ꓔꓲ ꓒ ꓐꓴ ꓣꓱꓽ ꓥ ꓡꓳ ꓐꓯˍ꓿ ꓠꓲ-ꓬ-ꓟ-ꓬ ꓦꓰꓼ ꓠꓬꓲ ꓗꓪ ꓛꓲ ꓕꓯ ꓬꓲ-ꓢꓷ-ꓡꓰ ꓐꓴ ꓠꓬ ꓢꓲꓽ ꓫꓬ ꓦꓲ ꓖꓶ ꓟꓽ ꓫꓬꓹ ꓔꓬꓳ꓿ ꓐꓱ ꓥ ꓟꓲ ꓙꓳˍ ꓡꓰ ꓐꓯ ꓪꓴꓸ ꓓꓵꓽ ꓘꓶꓻ ꓤ ꓖꓪ ꓐꓱ ꓠꓬꓲ ꓕ ꓚꓰꓹ ꓡꓯꓸ ꓙꓵꓽ ꓡꓶꓻ ꓖꓴ ꓪ꓿ ꓖꓳ ꓕꓯ ꓠꓬ ꓠꓲ-ꓬ-ꓟ-ꓬ ꓠꓬ ꓠꓲꓹ ꓟ ꓠꓯꓸꓼ ꓗꓪ ꓘꓶꓸ ꓠꓬꓲ ꓞ ꓮ ꓶ ꓪꓴ-ꓢ ꓟꓵꓽ ꓪꓴ-ꓢ ꓶꓽ ꓕꓱ ꓟ ꓕꓱ ꓡꓱ ꓐꓬ ꓡꓰ ꓠꓹ ꓟ ꓟꓽ ꓜꓳ ꓐꓯ ꓢꓲ ꓠꓲ-ꓬ-ꓟ-ꓬ ꓠꓬ ꓮ ꓟꓬ ꓟꓽ ꓞꓲ ꓠꓲꓹ ꓟ ꓠꓯꓸꓼ ꓗꓪ ꓠꓬꓲꓸ ꓬꓰ꓿ ꓖꓳ ꓟ ꓐꓴ ꓓꓴ ꓪꓴ-ꓢ ꓬꓲ ꓢꓲꓽ ꓫꓬ ꓦꓲ ꓚꓰꓹ ꓫꓵꓹ ꓙꓲꓽ ꓡꓰ ꓫꓬꓹ ꓠꓹ ꓟ ꓐꓱ ꓶ ꓠꓲꓹ ꓟ ꓗꓪ ꓠꓬꓲꓸ ꓢꓲ ꓑ ꓫꓬꓼ ꓐꓴ ꓔꓯ ꓟꓲ ꓡꓵꓹ ꓔꓴ ꓖꓶ ꓕꓱ ꓡꓱ ꓬꓰ꓿ ꓖꓳ ꓢꓲ ꓬꓲ ꓟꓶꓽ ꓗꓪ ꓡꓰ ꓐꓯ ꓠꓴ ꓪꓽ ꓠꓬ ꓪꓴ-ꓢ ꓔꓯ ꓔꓲ ꓒ ꓐꓴ ꓔꓯ ꓔꓲ ꓠꓹ ꓟ ꓟꓬꓱꓽ ꓐꓬꓱꓼ ꓘꓶꓽ ꓬꓰ ꓠ ꓔ ꓥ ꓐꓯ ꓡ ꓥꓳ꓿ ꓥꓪ ꓠꓴꓽ ꓖꓶ ꓔꓲꓸ ꓥꓳ꓾ ꓥꓪ ꓠꓴꓽ ꓖꓶ ꓞꓲ ꓐꓱ ꓪꓴ-ꓢ ꓔꓯ ꓔꓲꓸ ꓥꓳ ꓐꓯ ꓟ ꓠꓲꓹ ꓟ ꓜꓶꓸ ꓜꓶꓸ ꓐꓰ ꓬꓲ ꓪꓽ ꓪꓵꓼ ꓡꓳ ꓐꓰ ꓠꓲ-ꓬ-ꓟ-ꓬ ꓕꓳ 10 ꓕꓱ 37 ꓝꓲꓸ ꓗꓪˍ ꓟꓲ ꓕꓱ ꓡꓱ ꓐꓯ ꓔ꓿ ꓖꓳ ꓡꓱ ꓠꓬꓲ ꓪꓴ-ꓢ ꓔꓯ ꓔꓲꓸ ꓟ ꓞꓲ ꓐꓱ ꓕꓲ ꓠꓬꓲ ꓬꓲ-ꓢꓷ-ꓡꓰ ꓐꓴ ꓐꓱ ꓶ ꓠꓬ ꓮ ꓠꓱ ꓗꓪ ꓟ ꓔꓲ ꓒ ꓐꓴ ꓐꓱ ꓶ ꓥ ꓐꓷ ꓐꓰ ꓕꓱ ꓡꓱ ꓢꓷꓸ ꓪ ꓓꓻ ꓡꓳ꓿ ꓠꓬꓲꓸ ꓟꓲ ꓦꓬꓼ ꓠꓬꓲ ꓡꓯ ꓮ ꓟ ꓐꓱ ꓶ ꓥ꓿ ꓠꓬꓲꓸ ꓟꓲ ꓦꓬꓼ ꓠꓬꓲ ꓠꓬ ꓣꓳ ꓪꓴ-ꓢ ꓟꓲꓽ ꓬꓰ ꓢꓴ ꓐꓱ ꓶ ꓥꓳ꓿ ꓶꓼ ꓓꓳ ꓫꓱꓹ ꓓꓳ ꓟꓲꓽ ꓬꓰ ꓢꓴ ꓐꓱ ꓶ ꓥꓳ꓿ ꓒꓲ-ꓡꓲ-ꓒꓲ ꓕꓳ 4 ꓕꓱ 16 ꓐꓰ 18 ꓝꓲꓸ ꓗꓪ ꓡꓳꓸ ꓠꓬꓲ ꓕꓯ ꓒꓳ-ꓡꓳ ꓪꓴ-ꓢ ꓟꓲꓽ ꓬꓰˍ ꓟ ꓗꓪ ꓮ ꓟꓬꓹ ꓔ ꓙꓰ ꓢꓴ ꓠꓬꓲ ꓒꓲ-ꓡꓲ-ꓒꓲ ꓘꓴ ꓜꓲ ꓞꓳ ꓥ ꓐꓷ꓿ ꓒꓲ-ꓡꓲ-ꓒꓲ ꓘꓴ ꓜꓲ ꓞꓳ ꓕꓱ ꓟ ꓠꓬ ꓮ ꓟꓬꓹ ꓟꓽ ꓞꓲ ꓠꓲꓹ ꓡꓱ ꓬꓲ ꓪꓽ ꓞꓳ ꓐꓳ ꓥ ꓟꓽ ꓥ꓾ ꓬꓲ ꓪꓽ ꓠꓲꓹ ꓟ ꓠꓯꓸꓼ ꓗꓪ ꓪꓴ-ꓢ ꓐꓱ ꓶ ꓣꓱꓽ ꓙ ꓠꓲꓹ ꓫꓵˍ꓾ ꓶꓼ ꓓꓳ ꓫꓱꓹ ꓓꓳ ꓐꓱ ꓶ ꓢꓯꓼ ꓕꓵꓼ ꓠꓲꓹ ꓫꓵˍ꓿ ꓖꓳ ꓟ ꓐꓴ ꓓꓴ ꓒꓳ-ꓡꓳ ꓡꓰ ꓐꓯˍ꓾ ꓒꓲ-ꓡꓲ-ꓒꓲ ꓕꓳ ꓶ 4 ꓕꓱ 16 ꓐꓰ 18 ꓝꓲꓸ ꓗꓪ ꓡꓳꓸ ꓠꓬꓲ ꓕꓯ ꓒꓲ-ꓡꓲ-ꓒꓲ ꓢꓴ ꓥꓪ ꓕꓲ-ꓢ-ꓡꓳ-ꓠꓲ-ꓬ ꓗꓪ ꓔꓬ ꓕꓯ ꓥ ꓟꓲ ꓕꓱ ꓡꓱ ꓥꓳ꓿ ꓮꓽ ꓟꓬꓹ ꓧꓪ ꓥꓪ ꓔꓯ ꓣꓱꓽ ꓙ ꓡ ꓪ꓿ ꓬꓲ-ꓑ-ꓩꓴ-ꓓꓲ-ꓕꓴ ꓗꓪ ꓥ ꓟꓲ ꓥꓪ ꓔꓯ ꓮꓽ ꓟꓬꓹ ꓧꓪ ꓕꓲ ꓔꓯꓹ ꓖꓶ ꓡꓳ꓿ ꓠꓴ ꓪꓽ ꓢꓯꓼ ꓕꓵꓼˍ ꓟ ꓠꓴ ꓪꓽ ꓟꓲꓽ ꓬꓰˍ ꓟ ꓮꓽ ꓚꓵ ꓠꓬ ꓪꓴ-ꓢ ꓟꓲꓽ ꓙꓬ ꓗꓪ ꓫꓴꓸ ꓠꓱˍ ꓟ ꓐꓲꓽˍ ꓟ ꓫꓴꓸ ꓠꓱˍ ꓟ ꓪꓴ-ꓢ ꓠꓲꓹ ꓒꓴˍ ꓟ ꓔꓲ ꓓꓴ ꓒꓬꓱꓼ ꓡ ꓡꓳ ꓐꓰ ꓮꓽ ꓠꓱ ꓗꓪ ꓟ ꓒꓲ-ꓡꓲ-ꓒꓲ ꓘꓴ ꓜꓲ ꓞꓳ ꓔꓯ ꓕꓱ ꓡꓱ ꓐꓰ ꓒꓳ-ꓡꓳ ꓠꓬꓲ ꓕꓱ ꓡꓱ ꓢꓯꓼ ꓖꓶˍ ꓟ ꓥ ꓡꓳ꓿ ꓥ ꓝꓮꓲ ꓕꓲ ꓫꓵꓽ ꓗꓪ ꓠꓬ ꓕꓱ ꓡꓱ ꓫꓵꓽ ꓪꓴ-ꓢ ꓐꓱ ꓶ ꓢꓯꓼ ꓕꓵꓼˍ ꓟ ꓠꓬ ꓫꓸ ꓤ ꓟꓶ ꓤ ꓐꓱ ꓶ ꓥ ꓟꓲ ꓖꓳ ꓟ ꓟꓲ ꓗꓳꓹ ꓙꓲꓽ ꓙꓳˍ꓿ ꓮꓸ ꓫꓵ ꓐꓴ ꓓꓴ ꓕꓱ ꓟ ꓠꓬ ꓣꓳ ꓠꓬ ꓮ ꓡꓲ ꓐꓯ ꓬꓲ ꓔꓲꓸ ꓤ ꓣꓳ ꓬꓰ ꓟꓽ ꓐ ꓡ ꓟꓲ ꓬꓲ ꓜꓴꓻ ꓠꓯꓸꓼ ꓗꓪ ꓫꓸ ꓤ ꓟꓶ ꓤ ꓣꓳ ꓗꓳ ꓡꓳ ꓗꓪ ꓟꓲ ꓕꓱ ꓡꓱ ꓮꓽ ꓘꓶꓸ ꓙꓳˍ꓿ ꓣꓳ ꓥ ꓟꓲ ꓕꓱ ꓡꓱ ꓢꓯꓼ ꓕꓵꓼ ꓓꓰꓽˍ ꓥ꓿ ꓠꓻ ꓢꓴ ꓒꓬꓽ ꓢꓴ ꓙꓳ ꓣꓳ ꓥ ꓟꓲ ꓪꓴ-ꓢ ꓟꓲꓽ ꓗꓪ ꓖꓳ ꓡꓱ ꓔ ꓙ ꓡꓯꓽ ꓘꓳˍ ꓟ ꓥ ꓠꓬꓲ ꓗꓳꓸ ꓗꓪ ꓦꓰꓼ ꓟ ꓘꓶꓽ ꓠ ꓗꓷ ꓣꓳ ꓔꓯ ꓐꓯ ꓠꓬ ꓦꓰꓼ ꓟ ꓘꓶꓽ ꓠ ꓗꓷ ꓣꓳ ꓙꓳ ꓒꓴ ꓟ ꓙꓳˍ ꓙꓳ ꓐꓯ ꓔꓯ ꓣꓳ ꓘꓳ ꓣꓴ ꓞꓳ ꓗꓪ ꓐꓰ ꓥ ꓟꓲ ꓕꓱ ꓡꓱ ꓬꓲ ꓪꓽ ꓔꓯ ꓠꓲꓹ ꓠꓵˍ ꓟ ꓕꓱ ꓡꓱ ꓫꓵꓽ ꓥ ꓟꓲ ꓣꓳ ꓖꓳ ꓟꓲ ꓕꓱ ꓡꓱ ꓔꓬ ꓟ ꓥꓳ꓿ ꓖꓳ ꓗꓪ ꓥ ꓟꓲ ꓬꓲ ꓠ ꓔꓳ ꓙꓳ ꓣꓳ ꓖꓶ ꓕꓱ ꓡꓱ ꓢꓯꓼ ꓕꓵꓼ ꓔꓬ ꓞꓲ ꓠꓲꓹ ꓕꓲ ꓘꓳꓽ ꓪ ꓮꓽ ꓘꓶꓸ ꓓꓵꓽ ꓙ ꓟꓶ ꓕꓲ ꓫꓵꓽ ꓗꓷ ꓡꓰꓳ ꓥ꓿ ꓖꓳ ꓗꓪ ꓚꓳꓸ ꓐꓰ ꓫꓱꓸ ꓤ ꓒꓴ ꓟ ꓕꓱ ꓗꓪ ꓓꓵꓽ ꓑꓲ ꓡ ꓪ꓿ ꓗꓪ ꓚꓳꓸ ꓐꓰ ꓕꓲ ꓚꓱꓹ ꓙꓳ꓾ ꓖꓪ ꓚꓳꓸ ꓐꓰ ꓕꓲ ꓚꓱꓹ ꓙꓳ꓾ ꓗꓪ ꓠꓬꓲ ꓪꓴꓸ ꓕꓲ ꓘꓶꓽ ꓕꓲ ꓫꓵꓽ ꓕꓱ ꓩꓴ ꓡꓳ ꓙꓳ꓾ ꓖꓪ ꓚꓳꓸ ꓕꓲ ꓘꓶꓽ ꓕꓱ ꓩꓴ ꓡꓳ ꓙꓳ꓿ ꓮ ꓓ ꓠꓬ ꓮꓽ ꓟꓲ ꓫꓵꓻ ꓟꓲ ꓠꓽ ꓥꓪ ꓬꓲ ꓜꓴꓻ ꓕꓲ ꓕꓱ ꓓꓳ ꓞꓲ ꓠꓲꓹ ꓠꓽ ꓣꓳ ꓜꓴ ꓡꓯꓼ ꓫꓴ ꓧꓳꓽ ꓘꓳꓼ ꓟ ꓛꓬ ꓕꓲ ꓐꓯ ꓗꓷ ꓪ ꓥꓳ꓿ ꓪꓴ-ꓢ ꓟꓲꓽ ꓠꓽ ꓣꓳ ꓢꓯꓸ ꓓꓰ ꓤ ꓬꓰ ꓓꓴ ꓥꓳ ꓡꓯ꓿ ꓫꓵꓻ ꓤ ꓢꓲ ꓠꓲ ꓙꓽ ꓥꓳ ꓔꓳ ꓤ ꓮ ꓣꓳ ꓮ ꓟꓶ ꓮ ꓬꓰ ꓟ ꓘꓴ ꓟ ꓡꓲ ꓑꓸ ꓐꓴ ꓐꓯ ꓖꓶ ꓣꓳ ꓐꓱ ꓶ ꓠꓽ ꓬꓲ ꓙꓲ ꓟ ꓡꓳ ꓡ ꓪ꓿ ꓖꓳ ꓡꓱ ꓠꓬꓲ ꓪꓴ-ꓢ ꓟꓲꓽ ꓬꓰˍ ꓟ ꓠꓬꓲ ꓮꓽ ꓟꓬꓹ ꓔꓱꓹ ꓬꓰ ꓓꓴ ꓙꓳˍ ꓡꓳ꓿ ꓫꓸ ꓤ ꓟꓶ ꓤ ꓢꓴ ꓔꓯ ꓬꓰ ꓙ ꓟ ꓟꓲ ꓪꓴ-ꓢ ꓟꓲꓽ ꓙꓬ ꓗꓪ ꓮ ꓟꓬ ꓟꓽ ꓞꓲ ꓒꓵꓽˍ ꓟ ꓟꓲ ꓐꓬꓱꓼ ꓘꓶꓽ ꓕꓲ ꓟ ꓥꓳ꓿ ꓖꓳ ꓡꓱ ꓠꓬꓲ ꓥꓳꓽ ꓙꓲ ꓕꓳ ꓶ 19 ꓕꓱ 7 ꓝꓲꓸ ꓗꓪ ꓡꓳꓸ ꓠꓬꓲ ꓕꓯ ꓫꓸ ꓤ ꓟꓶ ꓤ ꓢꓴ ꓔꓯ ꓬꓰ ꓙ ꓢꓴ ꓠꓬ ꓪꓴ-ꓢ ꓡꓰ ꓡꓲꓹ ꓖꓶ ꓡ ꓥꓳ꓿ ꓕꓯ ꓟ ꓠꓽ ꓮ ꓟꓬ ꓟꓽ ꓞꓲ ꓗꓹ ꓛꓲ ꓟ ꓐꓯ ꓘꓶꓽ ꓕꓲ ꓟ ꓥꓳ꓿ ꓬꓲꓼ ꓤ ꓠꓬꓲ ꓤ ꓐꓴ ꓣꓳ ꓘꓳ ꓣꓴ ꓞꓳ ꓗꓪ ꓐꓰ ꓥ ꓟꓲ ꓮ ꓟꓬ ꓧꓪꓹ ꓛꓲ ꓣꓳ ꓡꓯꓼ ꓒꓯꓹ ꓗꓪ ꓐꓰ ꓫꓸ ꓤ ꓟꓶ ꓤ ꓗꓴꓸ ꓬꓰˍ ꓟ ꓣꓳ ꓢꓷꓸ ꓖꓶ ꓟꓽ ꓓ꓿ ꓪꓴ-ꓢ ꓢꓷꓸˍ ꓡꓳ꓿ ꓕꓲ ꓘꓳꓼ ꓗꓪ ꓟꓬ ꓫꓵꓽ꓾ ꓠꓬꓲꓽ ꓘꓳꓼ ꓗꓪ ꓟꓬ ꓫꓵꓽ ꓣꓳ ꓥ ꓟꓲ ꓢꓯꓼ ꓕꓵꓼˍ ꓟ ꓬꓲ ꓫꓵꓹ ꓙꓰ ꓣꓳ ꓥ ꓟꓲ ꓮ ꓟꓬꓹ ꓕꓱ ꓡꓱ ꓢꓯꓼ ꓕꓵꓼ ꓗꓷ ꓟ ꓠꓽ ꓪꓴ-ꓢ ꓟꓲꓽ ꓙꓬ ꓗꓪ ꓒꓵꓽˍ ꓟ ꓡꓳꓹ ꓐꓰ ꓓꓴ ꓥꓳ꓿ ꓢ ꓖꓪ ꓪꓴ-ꓢ ꓡꓰ ꓡꓲꓹ ꓖꓶ ꓡ ꓥꓳ ꓐꓯˍ ꓟ ꓥ꓿ ꓮ ꓠꓬꓲ ꓠꓴ ꓙꓲ ꓙꓲ ꓡꓰ ꓢꓯꓼ ꓕꓵꓼ ꓗꓷ ꓟ ꓕꓯ ꓠꓴ ꓔꓯ ꓟ ꓐꓯ ꓔ ꓮ ꓠꓬꓲ ꓐꓴ ꓡꓰ ꓗꓹ ꓛꓲ ꓫꓵ ꓪ꓾ ꓮ ꓛꓬ ꓐꓴ ꓡꓰ ꓢꓯꓼ ꓕꓵꓼ ꓗꓷ ꓠꓬ ꓮ ꓛꓬ ꓐꓴ ꓡꓰ ꓗꓹ ꓛꓲ ꓫꓵ ꓪ꓿ ꓗꓹ ꓛꓲ ꓓꓴ ꓮ ꓡꓲ ꓗꓷ ꓡꓳ꓿ ꓮ ꓓꓶ ꓡꓰ ꓧꓶꓽ ꓧꓶꓽ ꓪꓴ-ꓢ ꓟꓲꓽ ꓙꓬ ꓗꓪ ꓡꓯꓼ ꓫꓴ ꓕꓱ ꓟ ꓣꓳ ꓡ ꓔꓯ ꓮ ꓠꓯ ꓗꓹ ꓛꓲ ꓓꓴ ꓮ ꓡꓲ ꓥꓳ꓿ ꓥ ꓖꓳ ꓟ ꓐꓴ ꓓꓴ ꓫꓸ ꓤ ꓟꓶ ꓤ ꓢꓴ ꓔꓯ ꓬꓰ ꓙˍ ꓟ ꓟꓲ ꓪꓴ-ꓢ ꓟꓲꓽ ꓬꓰˍ ꓟ ꓥꓳ ꓥ꓾ ꓪꓴ-ꓢ ꓡꓰ ꓡꓲꓸ ꓖꓶ ꓡ ꓥꓳ ꓕꓱ ꓡꓱ ꓐꓯˍ ꓥ꓿ ꓖꓳ ꓡꓱ ꓠꓬꓲ ꓣꓳ ꓪꓴ-ꓢ ꓤ ꓓꓵ ꓠꓬ ꓬꓲꓼ ꓤ ꓠꓬꓲ ꓤ ꓐꓴ ꓣꓳ ꓖꓶˍ ꓟ ꓥ ꓟꓲ ꓢꓳ ꓠ ꓔ ꓐꓷ꓾ ꓖꓶˍ ꓟ ꓖꓶ ꓢꓳ ꓠ ꓔ꓿ ꓣꓳ ꓕꓲ ꓧꓪꓹ ꓧꓪ ꓞꓳ ꓔꓯ ꓖꓶˍ ꓟ ꓖꓶ ꓣꓳ ꓤ ꓠꓱ ꓔꓯ ꓖꓶ ꓢꓷꓸ ꓡꓰ ꓝꓲ꓾ ꓣꓳ ꓤ ꓠꓱ ꓔꓯ ꓐꓯ ꓟꓸ ꓖꓶ꓾ ꓪꓴ-ꓢ ꓟꓲꓽ ꓠꓬ ꓕꓱ ꓡꓱ ꓬꓰ ꓠ ꓔ ꓥ꓾ ꓕꓱ ꓡꓱ ꓬꓰ ꓠ ꓔ ꓥ ꓐꓯ ꓖꓶ ꓐꓯ ꓟꓸ ꓖꓶ ꓢꓷꓸ ꓖꓶ ꓢꓷꓸ ꓡꓰ ꓝꓲ꓾ ꓬꓲ ꓪꓽ ꓖꓶ ꓟꓳꓻ ꓡꓰ ꓝꓲ꓿ ꓟꓽ ꓥ ꓐꓯ ꓠꓬ ꓣꓳ ꓮꓽ ꓐꓽ ꓡꓰ ꓟꓽ ꓢꓷꓸ ꓤ ꓠꓱ ꓐꓴ ꓡꓰ ꓖꓶ ꓠꓹ ꓟ ꓟꓽ ꓢꓷꓸ꓿ ꓣꓳ ꓤ ꓟ ꓕꓲ ꓗꓪ ꓛꓲ ꓡꓰ ꓡꓽ ꓚꓸ ꓖꓴ ꓓꓴ ꓟꓽ ꓢꓷꓸ ꓟꓽ ꓥ꓾ ꓮꓸ ꓫꓵ ꓖꓶ ꓓꓴ ꓟꓽ ꓢꓷꓸ꓾ ꓖꓶˍ ꓟ ꓖꓶ ꓡꓯꓼ ꓫꓵ ꓢꓳ ꓠ ꓔ ꓪ ꓫꓵ ꓟꓲ ꓐꓬꓱꓼ ꓘꓶꓽ ꓕꓲ ꓟ ꓥ꓿ ꓖꓳ ꓡꓱ ꓠꓬꓲ ꓣꓳ ꓠꓬ ꓮꓸ ꓫꓵ ꓗꓪ ꓟꓲ ꓖꓶˍ ꓟ ꓗꓪ ꓮꓽ ꓘꓶꓸ ꓢꓳ ꓪ ꓡꓰ ꓝꓲ ꓡꓯ ꓥ꓿ ꓖꓶˍ ꓟ ꓕꓱ ꓟ ꓠꓬ ꓪꓴ-ꓢ ꓟꓲꓽ ꓙꓬ ꓗꓪ ꓒꓵꓽˍ ꓟ ꓕꓲ ꓫꓵꓽ ꓥꓳ꓿ ꓖꓳ ꓡꓱ ꓠꓬꓲ ꓞꓲ ꓐꓱ ꓕꓲ ꓐꓱ ꓠꓬ ꓮꓽ ꓠꓱ ꓗꓪ ꓟ ꓔꓲ ꓒ ꓐꓴ ꓠꓬꓲ ꓟꓲ ꓟꓸ ꓢꓴ ꓐꓱ ꓶ ꓶꓼ ꓓꓳ ꓫꓱꓹ ꓓꓳ ꓢꓯꓼ ꓕꓵꓼ ꓢꓴ ꓫꓸ ꓤ ꓟꓶ ꓤ ꓢꓴ ꓐꓱ ꓶ ꓥ ꓟꓲ ꓥꓳ꓿ ꓕꓱ ꓡꓱ ꓮꓽ ꓘꓶꓸ ꓢꓯꓼ ꓕꓵꓼ ꓓꓴ ꓕꓱ ꓡꓱ ꓟꓲ ꓐꓶꓽ ꓘꓶꓽ ꓙꓳˍ ꓐꓷˍ ꓥ꓿ ꓥꓪꓽ ꓘꓶꓽ ꓕꓲ ꓘꓶꓽ ꓗꓪ ꓠꓬ ꓖꓳ ꓡꓱ ꓥ ꓠꓬ ꓮꓽ ꓟ ꓔꓲ ꓖꓶ ꓓꓴ ꓥ꓿ ꓮ ꓟꓶ ꓠꓬ ꓣꓳ ꓚ ꓛꓲ ꓡꓳ꓾ ꓣꓳ ꓡꓯ ꓖꓪ ꓛꓲ ꓡꓳ꓾ ꓮꓽ ꓟ ꓔꓲ ꓖꓶˍ ꓥ꓿ ꓕꓲ ꓠꓬ ꓮꓽ ꓙꓵ ꓢꓴ ꓬꓰ ꓠ ꓗꓹ꓿ ꓣꓳ ꓪꓴ-ꓢ ꓤ ꓠꓱ ꓐꓴ ꓠꓬ ꓮꓽ ꓙꓵ ꓢꓴ ꓬꓰ ꓓꓴ ꓟꓬꓽ ꓡꓰ ꓥꓳ ꓥ꓿ ꓮꓽ ꓙꓵ ꓢꓴ ꓔꓲ ꓠ ꓗꓹ꓿ ꓮ ꓡꓲ ꓐꓯ ꓠꓬ ꓣꓳ ꓐꓹ ꓐ ꓪꓴ-ꓢ ꓠꓬ ꓮꓽ ꓙꓵ ꓟ ꓐꓹ ꓐ꓿ ꓣꓳ ꓐꓹ ꓐ ꓪꓴ-ꓢ ꓠꓬ ꓣꓳ ꓔꓯ ꓮꓽ ꓙꓵ ꓢꓴ ꓔꓯ ꓖꓶ ꓢꓴ ꓥꓳ ꓥ꓿ ꓕꓳ ꓗꓪ ꓟ-ꓕꓲ-ꓕꓳ ꓐꓯˍ ꓟ ꓡꓰ ꓐꓰ ꓟꓴꓽ ꓞꓹ ꓟꓲ ꓐ ꓖꓶ ꓡ꓾ ꓟꓶꓽ ꓦ ꓟꓲ ꓡꓰ ꓖꓶ ꓡ꓾ ꓣꓳ ꓔꓯ ꓕꓱ ꓡꓱ ꓖꓶ ꓢꓴ꓾ ꓶꓼ ꓤ ꓫꓱꓹ ꓤ ꓧꓳꓽ ꓖꓶ ꓢꓴ꓾ ꓟ-ꓕꓲ-ꓕꓳ 6 ꓕꓱ 25 ꓐꓰ 26 ꓝꓲ ꓗꓪ ꓐꓯˍ ꓟ ꓡꓰ ꓐꓰ ꓠꓬꓹ ꓤ ꓔꓯ ꓡꓰ ꓦꓵꓻ ꓢꓴ꓾ ꓡ ꓞꓳ ꓔꓯ ꓡꓰ ꓦꓵꓻ ꓙ ꓢꓴ꓾ ꓕꓱ ꓡꓱ ꓫꓵꓽ ꓥ ꓟ ꓑꓶꓸ ꓓꓴ ꓪꓴ-ꓢ ꓔꓯ ꓣꓳ ꓠꓬ ꓮꓽ ꓙꓵ ꓢꓴ ꓖꓶ ꓠ ꓗꓹ ꓡꓳ ꓐꓯˍ ꓟ ꓔꓯ ꓕꓱ ꓡꓱ ꓡꓳꓸ ꓟꓳ ꓓ꓿ ꓮꓽ ꓠꓱ ꓗꓪ ꓟ ꓔꓲ ꓒ ꓐꓴ ꓥ ꓟꓲ ꓬꓲ ꓪꓽ ꓞꓲ ꓐꓱ ꓕꓲ ꓐꓱ ꓑ ꓫꓬꓼ ꓐꓴ ꓡꓰ ꓔꓲ ꓩꓴ ꓡ ꓟ ꓞꓲ ꓐꓱ ꓕꓲ ꓐꓱ ꓟ ꓕꓲ ꓧꓪꓹ ꓬꓲ ꓪꓽ ꓕꓲ ꓧꓪꓹ ꓕꓲ ꓧꓪꓹ ꓬꓲ ꓞꓲ ꓐꓱ ꓕꓲ ꓐꓱ ꓟ ꓔꓲ ꓒ ꓓꓽ ꓟ ꓔꓯ ꓕꓲ ꓧꓪꓹ ꓖꓶˍ ꓢꓴ ꓮꓽ ꓙꓵ ꓕꓱ꓿ ꓖꓳ ꓡꓱ ꓔꓲ ꓒ ꓐꓴ ꓥ ꓟꓲ ꓬꓲ ꓪꓽ ꓛꓲ ꓟꓽ ꓖꓴ ꓡꓰˍ ꓐꓷ꓿ ꓬꓲ ꓪꓽ ꓠꓲ ꓕꓲ ꓚ ꓞꓲ ꓐꓱ ꓕꓲ ꓐꓱ ꓟ ꓔꓲ ꓒ ꓓꓽ ꓟ ꓔꓯˍ ꓟꓲ ꓖꓶˍ ꓢꓰꓽ ꓡꓳ ꓐꓰ ꓑ ꓫꓬꓼ ꓬꓲ ꓕꓳ 18 ꓕꓱ 25 ꓐꓰ 28 ꓝꓲ ꓗꓪ ꓕꓱ ꓡꓱ ꓐꓯ ꓔ ꓥ ꓡꓱ꓿ ꓖꓳ ꓟ ꓑꓶꓸ ꓓꓴ ꓐꓯ ꓠꓲꓹ ꓫꓵˍ ꓟ ꓠꓬ ꓪꓴ-ꓢ ꓟꓲꓽ ꓬꓰˍ ꓟ ꓠꓬ ꓕꓲ ꓣꓳ ꓡꓰ ꓕꓲ ꓣꓳ ꓟꓲꓽ ꓐꓬꓱꓼ ꓘꓶꓽ ꓮꓽ ꓟꓬꓹ ꓟꓬꓽ ꓐꓷ꓿ ꓠꓴ ꓮꓽ ꓡꓲ ꓟꓽ ꓥ ꓬꓲ ꓮꓽ ꓡꓲ ꓟꓽ ꓥ ꓢꓲꓽ ꓫꓬ ꓦꓲ ꓗꓪˍ ꓟꓲ ꓟꓲꓽ ꓬꓰ ꓓꓴ ꓙꓳˍ ꓟ ꓡꓰ ꓐꓰ ꓠꓬꓲꓸ ꓟꓲ ꓣꓳ ꓦꓬꓼ ꓠꓬꓲ ꓗꓪˍ ꓟꓲ ꓪꓴ-ꓢ ꓟꓲꓽ ꓬꓰ ꓓꓴ ꓐꓯ ꓖꓴ ꓟꓽ ꓓ ꓕꓱ ꓡꓱ ꓙꓳˍ ꓟ ꓥꓳ ꓥ꓿ ꓝꓮꓲ ꓠꓬ ꓠꓬꓲꓸ ꓟꓲ ꓕꓱ ꓟ ꓔꓯ ꓟꓳꓸ ꓮ ꓔꓯ ꓤ ꓣꓳ ꓕꓱ ꓡꓱ ꓐꓯ ꓦꓳ ꓠ ꓗꓷ ꓡꓰ ꓪ꓿ ꓠꓬꓲꓸ ꓟꓲ ꓟꓸ ꓒ ꓪꓴꓽˍ ꓟꓲ ꓔꓲ ꓠ ꓗꓹ꓿ ꓡ ꓞꓳ ꓕꓲ ꓐꓱ ꓮ ꓡꓲ ꓓꓵꓽ ꓙ ꓞꓳ ꓡꓰˍ ꓐꓯ ꓕꓯ ꓠꓬꓲ ꓣꓳ ꓟꓸ ꓒ ꓫꓵꓽ ꓔꓲ ꓛꓲˍ ꓗ ꓘꓴ ꓜꓲ ꓞꓳ ꓡꓰ ꓣꓳ ꓔꓯ ꓦꓵꓻ ꓔꓬ ꓟ ꓕꓱ ꓡꓱ ꓐꓯ ꓢꓴ ꓥ ꓟꓲ ꓙꓳˍ꓿ ꓣꓳ ꓕꓱ ꓡꓱ ꓐꓯ ꓙꓲ ꓟꓽ ꓙꓳ ꓥ꓿ ꓣꓳ ꓕꓱ ꓡꓱ ꓐꓯ ꓟꓽ ꓓ꓿ ꓟꓸ ꓢꓴ ꓪꓴꓻ ꓥ ꓟꓲ ꓔꓲ ꓠ ꓗꓹ ꓥ꓿ ꓮꓸ ꓫꓵ ꓑꓶꓸ ꓓꓴ ꓔꓲ ꓠ ꓗꓹ ꓐꓯ ꓕꓯ ꓠꓬꓲ ꓣꓳ ꓠꓬ ꓘꓴ ꓜꓲ ꓞꓳ ꓔꓯ ꓟꓸ ꓢꓴ ꓟꓽ ꓐꓯ ꓓꓴ ꓣꓳ ꓟꓽ ꓔꓲ ꓠꓬ ꓘꓴ ꓜꓲ ꓞꓳ ꓐꓴ ꓔꓯ ꓢꓴ ꓓꓴ ꓟꓽ ꓐ ꓡ꓿ ꓖꓳ ꓡꓱ ꓠꓬꓲ ꓕꓲ ꓧꓪꓹ ꓧꓪ ꓟꓳꓻ ꓟꓳꓻ ꓖꓶ ꓔꓲ ꓟꓸ ꓖꓶ ꓡ ꓤ ꓫꓵꓽ ꓖꓶ ꓙꓳˍ ꓠꓲꓹ ꓟ ꓟꓽ ꓡꓱꓸ ꓬꓲꓼ ꓘꓴ ꓜꓲ ꓞꓳ ꓕꓲ ꓟ ꓗꓪ ꓠꓽ ꓥꓪ ꓠꓴꓽ ꓖꓶ ꓕꓲ ꓔꓲ ꓟ ꓕꓲ ꓧꓪꓹ ꓧꓪ ꓬꓲ ꓪꓽ ꓔꓯ ꓖꓶ ꓟꓸ ꓖꓶ ꓠ ꓗꓹ ꓟ ꓫꓵꓽˍ ꓟꓲ ꓙꓳ ꓚꓰꓼ ꓐꓷˍ ꓥ꓿ ꓖꓳ ꓡꓱ ꓠꓬꓲ ꓠꓬꓲꓸ ꓟꓲ ꓟꓸ ꓢꓴ ꓥ ꓟꓲ ꓪꓴ-ꓢ ꓔꓯ ꓞꓲ ꓐꓱ ꓕꓲ ꓐꓱ ꓥ ꓟꓲ ꓔꓲ ꓠ ꓗꓹ ꓡꓳ ꓥ꓿ ꓕꓲ ꓧꓪꓹ ꓧꓪ ꓠꓬ ꓥ ꓞꓲ ꓐꓱ ꓕꓲ ꓐꓱ ꓔꓲ ꓡꓯ ꓥꓪ ꓡꓰ ꓥꓪ ꓪꓽ ꓘꓴ ꓠꓬ ꓥꓪ ꓟꓽ ꓔꓲ ꓔ ꓗꓪ ꓟꓸ ꓢꓴ ꓕꓲ ꓣꓳ ꓔꓯ ꓔꓳꓹ ꓙ ꓠꓬ ꓕꓲ ꓧꓪꓹ ꓧꓪ ꓠꓽ ꓣꓳ ꓶꓻ ꓮꓸ ꓫꓵ ꓐꓯ ꓓꓴ ꓟꓽ ꓙꓳ꓿ ꓖꓳ ꓡꓱ ꓟꓲ ꓣꓳ ꓘꓴ ꓜꓲ ꓞꓳ ꓠꓯꓸ ꓗꓪ ꓟꓲ ꓓꓴ ꓮꓽ ꓘꓶꓸ ꓙꓳˍ ꓡꓯ ꓗꓷ꓿ ꓟꓸ ꓢꓴ ꓔꓯ ꓦꓵꓻ ꓓꓴ ꓶꓼ ꓓꓳ ꓫꓱꓹ ꓓꓳ ꓚꓳ ꓓꓴ ꓶꓼ ꓓꓳ ꓫꓱꓹ ꓓꓳ ꓟꓲ ꓗꓪ ꓢꓯꓼ ꓕꓵꓼ ꓓꓴ ꓮꓽ ꓢꓴ ꓐꓯ ꓟ ꓡꓰ ꓫꓸ ꓤ ꓟꓶ ꓤ ꓢꓴ ꓔꓯ ꓔꓳꓹ ꓙ ꓡꓯ ꓘꓳ ꓟ ꓣꓳ ꓠꓯꓸ ꓗꓪ ꓟꓲꓽ ꓐꓬꓱꓽ ꓘꓶꓽ ꓮꓽ ꓘꓶꓸ ꓙꓳˍ꓿ ꓔꓲ ꓗꓪ ꓘꓴꓻ ꓢꓲ ꓖꓳ ꓖꓶˍ ꓟ ꓠꓬ ꓣꓳ ꓠꓬ ꓬꓲ ꓙꓲꓽ ꓟꓽ ꓙꓳ꓿ ꓣꓳ ꓘꓴ ꓜꓲ ꓞꓳ ꓮ ꓣꓳ ꓣꓳ ꓮ ꓡꓲ ꓐꓯ ꓣꓳ ꓮ ꓣꓳ ꓡꓳꓸ ꓢꓴ ꓔꓲ ꓗꓪ ꓣꓳ ꓔꓯ ꓪꓴ-ꓢ ꓟꓲꓽ ꓬꓰ ꓢꓴ ꓖꓶ ꓙꓳˍ꓿ ꓖꓳ ꓡꓱ ꓠꓬꓲ ꓕꓱ ꓡꓱ ꓫꓵꓽ ꓗꓪ ꓣꓳ ꓥ ꓟꓲ ꓔꓳꓹ ꓙ ꓙ ꓗꓹ ꓥ꓿ ꓣꓳ ꓖꓳ ꓟ ꓡꓰ ꓐꓰ ꓠꓬꓲꓸ ꓟꓲ ꓟꓸ ꓢꓴ ꓥ ꓟꓲ ꓕꓱ ꓡꓱ ꓥꓳ ꓥ꓿ ꓣꓳ ꓠꓬ ꓟꓸ ꓢꓴ ꓠꓬ ꓣꓳ ꓠꓬ ꓟꓸ ꓠꓬ ꓟ ꓗꓪ ꓪꓴ-ꓢ ꓔꓯ ꓔꓲ ꓖꓶ ꓠꓹ ꓣꓳ ꓟꓸ ꓔꓬ ꓥꓳ꓿ ꓖꓳ ꓡꓱ ꓟꓲ ꓣꓳ ꓟꓽ ꓬꓰ ꓕꓯ ꓠꓬ ꓔꓯ ꓢꓴ ꓓꓴ ꓟꓽ ꓙꓳ ꓡꓯ ꓗꓷ꓿ ꓢꓲ ꓒꓽ ꓬꓰ-ꓢꓴ ꓡꓰ ꓒ-ꓡꓲ-ꓢꓷ ꓐꓴ ꓔꓯ ꓐꓯ ꓟꓽ ꓫꓱ ꓫꓱ ꓠꓴ ꓪꓽ ꓔꓯ ꓕꓲ ꓠꓬꓲ ꓩꓴ ꓠꓬ ꓕ ꓑꓳꓸ ꓢ ꓠꓬꓲ ꓡ ꓥ꓿ ꓠꓴ ꓪꓽ ꓠꓯ ꓢꓴ ꓔꓯ ꓟꓸ ꓗꓴꓸ ꓠꓴ ꓪꓽ ꓔꓯ ꓮꓽ ꓟꓽ ꓟꓸ ꓕꓱ ꓡꓱ ꓐꓯꓳ꓿ ꓖꓳ ꓡꓱ ꓠꓬꓲ ꓪꓴ-ꓢ ꓟꓲꓽ ꓬꓰ ꓢꓴ ꓟꓸ ꓒ ꓐꓴ ꓟꓸ ꓟ ꓐꓴ ꓮ ꓡꓲ ꓕꓲ ꓣꓳ ꓥ ꓟꓲ ꓕꓱ ꓡꓱ ꓥꓳ꓿ ꓣꓳ ꓥ ꓟꓲ ꓪꓴ-ꓢ ꓔꓯ ꓖꓶ ꓕꓯ ꓢꓲ ꓘꓴ ꓜꓲ ꓞꓳ ꓐꓴ ꓥ ꓟꓲ ꓠꓲꓹ ꓡꓱ ꓡ꓿ ꓣꓳ ꓗꓪ ꓐꓰ ꓪꓴꓸ ꓔꓴ ꓔꓯ ꓘꓴ ꓜꓲ ꓞꓳ ꓮ ꓡꓲ ꓐꓯ ꓠꓲꓹ ꓒꓵꓽ ꓠꓲꓹ ꓡꓱ ꓟ ꓓꓳ ꓡ꓿ ꓣꓳ ꓗꓪ ꓐꓰ ꓗꓹ ꓘꓶꓽ ꓒꓴ ꓪꓴꓸ ꓔꓴ ꓣꓳ ꓗꓪ ꓐꓰ ꓢꓯꓼ ꓕꓵꓼ ꓪꓴꓸ ꓔꓴ ꓕꓱ ꓡꓱ ꓫꓵꓽ ꓠꓲꓹ ꓟ ꓙꓳ ꓡꓯ ꓢꓲ ꓠꓲ ꓪꓴ-ꓢ ꓟꓲꓽ ꓗꓪ ꓕꓲ ꓠꓲꓹ ꓕꓲ ꓪꓽ ꓢꓯꓼ ꓕꓵꓼ ꓠꓹ ꓟ ꓠꓲꓹ ꓟ ꓟꓬꓽ ꓡ꓿ ꓖꓳ ꓡꓱ ꓠꓬꓲ ꓣꓳ ꓘꓴ ꓜꓲ ꓞꓳ ꓠꓯꓸꓼ ꓗꓪ ꓟꓲꓽ ꓐꓬꓱꓼ ꓘꓶ ꓮꓽ ꓘꓶꓸ ꓙꓳˍ ꓥ꓿ ꓖꓳ ꓡꓱ ꓠꓬꓲ ꓮ ꓡꓲ ꓕꓲ ꓣꓳ ꓥ ꓟꓲ ꓪꓴ-ꓢ ꓔꓯ ꓣꓱꓽ ꓙ ꓟ ꓗꓪ ꓣꓳ ꓠꓬ ꓠꓲꓹ ꓟ ꓕꓽ ꓐꓬ ꓡꓰ ꓝꓲ ꓥ꓿ ꓠꓬꓲꓸ ꓟꓲ ꓟꓸ ꓢꓴ ꓔꓯ ꓥꓳ ꓐꓯ ꓟꓸ ꓢꓴ ꓕꓲ ꓣꓳ ꓡꓰ ꓕꓲ ꓣꓳ ꓥꓳ꓿ ꓖꓯ ꓣꓱꓽ ꓛꓰ ꓦꓬꓼ ꓠꓬꓲ ꓗꓪ ꓔꓲ ꓟꓽ ꓛꓵꓳ ꓐꓯ ꓕꓯ ꓠꓬ ꓖꓯ ꓠꓴ ꓒꓴ ꓜꓽ ꓟ ꓡꓰ ꓠꓴ ꓒꓴ ꓘꓴ ꓣꓱꓽ ꓠꓬꓲ ꓟ ꓡꓯ ꓮ ꓖꓳ ꓬꓲ ꓘꓴ ꓣꓱꓽ ꓠꓬꓲ ꓥ꓿ ꓠꓴ ꓔꓯ ꓟꓲ ꓢꓴ ꓗꓪ ꓐꓰ ꓞꓲ ꓐꓱ ꓕꓲ ꓐꓱ ꓖꓶ ꓡ ꓠꓴ ꓔꓯ ꓖꓶ ꓠꓬꓲ ꓫꓵꓽ ꓥꓳ ꓡꓯ꓿ ꓡꓳ ꓮꓽ ꓔꓳ ꓔꓳ ꓢꓲ ꓒꓬꓽ ꓡꓰ ꓐꓰ ꓞꓶꓽ ꓖꓶ ꓡ ꓫꓵꓽ ꓟꓽ ꓥ꓿ ꓖꓳ ꓡꓱ ꓠꓬꓲ ꓬꓲꓼ ꓤ ꓠꓬꓲ ꓤ ꓐꓴ ꓕꓲ ꓚ ꓡꓰ ꓕꓲ ꓚ ꓪꓴ-ꓢ ꓟꓲꓽ ꓗꓪ ꓞꓲ ꓐꓱ ꓕꓲ ꓐꓱ ꓔꓬ ꓟ ꓠꓬꓲ ꓣꓳ ꓟꓽ ꓬꓰ ꓟꓽ ꓓ ꓥ꓿ ꓡ ꓞꓳ ꓮꓽ ꓐꓬꓹ ꓕꓲ ꓐꓱ ꓠꓬ ꓞꓲ ꓐꓱ ꓕꓱ ꓟ ꓔꓯ ꓮꓽ ꓘꓶꓸ ꓢꓯꓼ ꓐꓽ ꓟ ꓓꓴ ꓠꓬꓲꓸ ꓟꓲ ꓕꓱ ꓡꓱ ꓢꓯꓼ ꓖꓶˍ ꓟ ꓥꓳ꓿ ꓣꓳ ꓘꓳ ꓓꓳ ꓞꓳ ꓟꓽ ꓪꓴꓽ ꓡ ꓟ ꓟꓲ ꓕꓱ ꓟ ꓕꓲ ꓔꓱꓹ ꓥꓳ꓿ ꓠꓬꓲꓸ ꓟꓲ ꓦꓬꓼ ꓠꓬꓲ ꓗꓪ ꓠꓬ ꓮꓽ ꓠꓱ ꓦꓬꓼ ꓠꓬꓲ ꓡꓰ ꓮꓸ ꓟꓴ ꓖꓼ ꓢꓲ ꓠꓲ ꓙ ꓖꓴ ꓫꓵꓽ ꓢꓲ ꓙꓲꓻ ꓫꓵꓽ ꓦꓬꓼ ꓠꓬꓲ ꓟꓽ ꓥ꓿ ꓟꓴ ꓓꓳ ꓜꓲꓽ ꓢꓲ ꓙꓲ ꓠ ꓔ꓾ ꓐꓬꓱ ꓦꓲ ꓜꓲꓽ ꓢꓲ ꓙꓲ ꓠ ꓔ꓾ ꓟꓴ ꓓꓳ ꓢꓯꓸ ꓗꓷ ꓔꓴꓽ ꓔꓴ ꓫꓵꓸ ꓢꓲ ꓙꓲ ꓠ ꓔ꓾ ꓟꓴ ꓓꓳ ꓜꓲꓽ ꓢꓲ ꓙꓲ ꓠ ꓔ꓾ ꓒꓴ ꓫꓵ ꓑꓯꓸ ꓑꓯꓸ ꓣꓱꓽ ꓬꓰ ꓥꓳ ꓡꓯ ꓥ꓿ ꓟꓲ ꓓꓴ ꓮꓽ ꓘꓶꓸ ꓙꓳˍ꓿ ꓖꓳ ꓟ ꓑꓶꓸ ꓓꓴ ꓣꓳ ꓘꓳ ꓓꓳ ꓞꓳ ꓠꓯꓸꓼ ꓗꓪˍ ꓟꓲ ꓕꓱ ꓡꓱ ꓥꓳ꓿ ꓕꓲ ꓟꓵꓽ ꓕꓲ ꓟꓵꓽ ꓘꓳ ꓓꓳ ꓞꓳ ꓠꓯꓸꓼ ꓗꓪˍ ꓟꓲ ꓠꓬꓲꓸ ꓟꓲ ꓪꓴ-ꓢ ꓔꓯ ꓣꓱꓽ ꓙˍ ꓟ ꓗꓪ ꓮꓽ ꓘꓶꓸ ꓢꓯꓼ ꓐꓽ ꓔꓬ꓿ ꓢꓯꓼ ꓐꓽ ꓔꓬ ꓟ ꓐꓴ ꓡꓴ ꓣꓳ ꓡꓯꓼ ꓫꓵ ꓔꓴ ꓡꓯ ꓣꓳ ꓧꓪꓸ ꓛꓲ ꓡꓯ ꓪꓴ-ꓢ ꓶꓽ ꓠꓬ ꓪꓴ-ꓢ ꓔꓯ ꓟꓲꓽ ꓬꓰ ꓠꓹ ꓟ ꓗꓪ ꓣꓳ ꓠꓲꓹ ꓟ ꓕꓽ ꓙꓬ ꓡꓰ ꓝꓲ ꓡꓯ꓿ ꓖꓳ ꓡꓱ ꓠꓬꓲ ꓣꓳ ꓮ ꓡꓲ ꓕꓲ ꓣꓳ ꓥ ꓟꓲ ꓪꓴ-ꓢ ꓔꓯ ꓔꓲ ꓖꓶˍ ꓟ ꓗꓪ ꓠꓬ ꓣꓳ ꓮꓽ ꓘꓶꓸ ꓢꓯꓼ ꓕꓵꓼ ꓡꓯ ꓥ꓿ ꓠꓬꓲꓸ ꓟꓲ ꓣꓱꓽ ꓛꓰ ꓦꓬꓼ ꓠꓬꓲ ꓗꓪ ꓠꓬ ꓔꓲ ꓟꓽ ꓛꓵ ꓐꓱ ꓬꓲ ꓠꓽ ꓮꓽ ꓗꓪ ꓡꓰ ꓙꓳ ꓟꓽ ꓚꓰ꓿ ꓣꓱꓽ ꓛꓰ ꓦꓬꓼ ꓠꓬꓲ ꓗꓪ ꓪꓽ ꓜꓲ ꓪꓴ-ꓢ ꓟꓲꓽ ꓠ ꓔ ꓟꓸ ꓒ ꓕꓲ ꓟꓳꓻ ꓠ ꓕꓲ ꓡꓱ ꓐꓯꓳ꓿ ꓮ ꓪꓳ ꓠꓴ ꓡ ꓞꓲꓼ ꓟ ꓟꓳꓼ ꓡꓳꓹ ꓫꓵˍ ꓠꓲ ꓠꓴ ꓮ ꓟꓶ ꓮ ꓟꓸ ꓟꓽ ꓘꓴ ꓖꓳ ꓠꓯ ꓐꓯ ꓓꓽ ꓮꓽ ꓠꓯ ꓥꓪ ꓜꓽ ꓕꓱ ꓡꓱ ꓕꓽ ꓐꓯ ꓟ ꓡꓯꓽ ꓘꓪ ꓒ ꓕꓲ ꓠꓲ ꓡ ꓠꓬꓲ ꓮꓽ ꓘꓶꓸ ꓟꓲꓽ ꓟ ꓬꓰ ꓠ ꓔ ꓕꓱ ꓡꓱ ꓐꓯ ꓖꓶ ꓡ꓿ ꓮꓽ ꓘꓶꓸ ꓗꓹ ꓛꓲ ꓓꓴ ꓙꓳ꓿ ꓖꓳ ꓡꓱ ꓠꓬꓲ ꓬꓲꓼ ꓤ ꓠꓬꓲ ꓤ ꓐꓴ ꓠꓬꓲꓸ ꓟꓲ ꓣꓱꓽ ꓛꓰ ꓦꓬꓼ ꓠꓬꓲ ꓗꓪ ꓮꓽ ꓘꓶꓸ ꓣꓳ ꓮꓽ ꓘꓶꓸ ꓢꓯꓼ ꓕꓵꓼ ꓠ ꓠꓹ ꓟ ꓐꓬꓱꓼ ꓘꓶꓽ ꓙꓳ ꓟ ꓑꓶꓸ ꓓꓴ ꓮ ꓡꓲ ꓕꓱ ꓬꓰ ꓟꓲ ꓣꓳ ꓘꓴ ꓓꓴ ꓞꓳ ꓗꓪ ꓪꓽ ꓘꓴ ꓢꓲ ꓠꓬꓲ ꓘꓴ ꓓꓴ ꓞꓳ ꓗꓪ ꓟꓲꓽ ꓬꓰ ꓪ ꓡꓯ ꓝꓲ ꓡꓯ꓿ ꓥꓪ ꓕꓱ ꓡꓱ ꓢꓯꓼ ꓖꓶ ꓠꓲꓹ ꓫꓵˍ ꓥ꓿ ꓣꓳ ꓘꓴ ꓓꓴ ꓞꓳ ꓠꓯꓸꓼ ꓗꓪ ꓒꓴ ꓤ ꓫꓵꓻ ꓤ ꓟ ꓧꓶꓸ ꓕꓯ ꓟ ꓡꓰ ꓐꓰ ꓠꓲꓸ ꓡꓰ ꓥ ꓥꓳ ꓐꓯ ꓟꓽ ꓗꓴꓸ ꓥ꓿ ꓦꓬꓼ ꓠꓬꓲ ꓕꓱ ꓟ ꓠꓬ ꓮ ꓡꓲ ꓐꓯ ꓟꓬꓽ ꓘꓶꓸ ꓟꓽ ꓙꓳ ꓟ ꓑꓶꓸ ꓓꓴ ꓠꓲꓸ ꓡꓰ ꓟ ꓶꓹ ꓧꓪꓸ ꓧꓪꓸ ꓙꓳˍ ꓥꓳ꓿ ꓖꓳ ꓡꓱ ꓥ ꓟꓲ ꓮ ꓡꓲ ꓐꓯ ꓪꓴ-ꓢ ꓥ ꓟꓲ ꓣꓳ ꓔꓯ ꓦꓵꓻ ꓙ ꓔꓬ ꓟ ꓑꓶꓸ ꓓꓴ ꓡꓯꓼ ꓫꓵ ꓪꓴ-ꓢ ꓟꓲꓽ ꓬꓲꓼ ꓓꓴ ꓮꓽ ꓘꓶꓸ ꓙꓳˍ ꓥ꓿ ꓖꓳ ꓟ ꓑꓶꓸ ꓓꓴ ꓪꓴ-ꓢ ꓔꓯ ꓔꓲ ꓖꓶ ꓠꓹ ꓟ ꓕꓽ ꓟꓲ ꓡꓰ ꓝꓲ꓿ ꓕꓲ ꓟꓲꓽ ꓟꓲꓽ ꓗꓪ ꓠꓬ ꓘꓴ ꓜꓲ ꓞꓳ ꓐꓴ ꓠꓬ ꓔꓲꓸˍ ꓥꓳ꓾ ꓘꓴ ꓜꓲ ꓞꓳ ꓐꓴ ꓠꓬ ꓢꓯꓼ ꓕꓵꓼˍ ꓥꓳ꓿ ꓖꓳ ꓡꓱ ꓟꓲ ꓒꓴ ꓕꓱ ꓟ ꓡꓰ ꓬꓰˍ ꓟꓸ ꓢꓴ ꓔꓯ ꓡꓰ ꓟꓽ ꓦꓵ꓾ ꓶꓼ ꓓꓳ ꓫꓱꓹ ꓓꓳ ꓡꓰ ꓗꓪ ꓟꓽ ꓢꓯꓼ ꓕꓵꓼ꓾ ꓒꓴ ꓟ ꓕꓲ ꓧꓶꓹ ꓚꓱꓹ ꓙꓳˍ ꓒꓴ ꓞꓳ ꓠꓬꓲ ꓗꓪ ꓞꓳ ꓗꓷ ꓝꓲ꓿ ꓮ ꓠꓯ ꓞꓲ ꓠꓲꓹ ꓥꓪ ꓠꓴꓽ ꓘꓴ ꓜꓲ ꓞꓳ ꓥꓪ ꓟꓶ ꓙꓳˍ ꓟ ꓐꓯ ꓗꓹ ꓠꓬ ꓖꓳ ꓟ ꓡꓲ ꓓꓴ ꓥ ꓗꓹ ꓫꓬꓻ ꓒꓵꓽ ꓗꓹ ꓓꓳ ꓬꓲ ꓤ ꓐꓲ ꓓꓴ ꓥ ꓟꓽ ꓥ꓿ ꓕꓱ ꓗꓪ ꓐꓯ ꓠꓲꓹ ꓫꓵˍ ꓟ ꓕꓱ ꓡꓱ ꓥꓳ ꓕꓲ ꓟ-ꓕꓲ-ꓓꓳ 25 ꓕꓱ ꓗꓪ ꓣꓳ ꓔꓯ ꓐꓯ ꓖꓶ ꓡ꓿ ꓣꓳ ꓔꓯ ꓪꓴ-ꓢ ꓡꓰ ꓡꓯꓼ ꓙꓱ ꓔ ꓟ ꓟꓲꓽ ꓐꓬꓱꓼ ꓘꓶꓽ ꓙꓳˍ꓿ ꓖꓳ ꓡꓱ ꓟꓬ ꓟꓬꓹ ꓕꓲ ꓐꓱ ꓠꓬ ꓬꓰ ꓟꓽ ꓪ ꓟ ꓑꓶꓸ ꓓꓴ ꓕꓱ ꓗꓪ ꓬꓲ ꓢꓲ ꓒꓽ ꓡꓰ ꓣꓳ ꓔꓯ ꓗꓹ ꓫꓵ ꓡ ꓟ ꓖꓶ ꓙꓳˍ ꓐꓷˍ꓿ ꓟ-ꓕꓲ-ꓓꓳ 25 ꓕꓱ 14 ꓐꓰ 18 ꓝꓲꓸ ꓗꓪ ꓕꓱ ꓡꓱ ꓐꓯˍ꓿ ꓝꓮꓲ ꓟꓴꓽ ꓗꓪ ꓗꓴꓷꓼ ꓠꓬ ꓡ ꓞꓳ ꓕꓲ ꓣꓳ ꓡꓰ ꓬꓲ ꓚꓲꓸ ꓛꓬ ꓚꓳ ꓑꓸ ꓐꓴ ꓔꓯ ꓘꓴꓻ ꓔꓯꓹ ꓡ ꓢꓲ ꓬꓲ ꓖꓴꓽ ꓙꓴꓽ ꓠꓬ ꓬꓲ ꓪꓽ ꓔꓯ ꓡꓯꓼ ꓙꓱ ꓗꓷ ꓢꓲ ꓠꓬꓲ ꓠꓱꓸ ꓐꓯꓼ ꓕꓲ ꓟꓵꓽ ꓗꓪ ꓙꓲ-ꓢꓴˍ ꓡꓰ ꓐꓰ ꓗꓹ ꓡꓳ꓿ ꓬꓲ ꓠꓬ ꓬꓲ ꓪꓽ ꓕꓲ ꓣꓳ ꓡꓰ ꓕꓲ ꓣꓳ ꓐ ꓡ ꓟ ꓔꓯ ꓛꓳ ꓢꓲ ꓕꓲ ꓣꓳ ꓔꓯ ꓒꓴ ꓥꓪꓽ ꓕꓽ ꓡꓰ ꓕꓷ꓾ ꓕꓲ ꓣꓳ ꓔꓯ ꓠꓬꓲꓽ ꓕꓽ ꓡꓰ ꓕꓷ꓾ ꓝꓮꓲ ꓕꓲ ꓣꓳ ꓔꓯ ꓕꓲ ꓕꓽ ꓡꓰ ꓕꓷ ꓡꓯꓼ ꓙꓱ ꓢꓲ ꓓꓵꓽ ꓓꓳ ꓙꓰˍ ꓡꓳ꓿ ꓥꓪꓽ ꓕꓽ ꓡꓰ ꓕꓷꓹ ꓟꓶ ꓢꓴ ꓕꓲ ꓣꓳ ꓠꓬ ꓞꓼ ꓐꓰ ꓶꓻ ꓡꓯꓼ ꓟꓴ ꓙꓰ ꓢꓲ ꓬꓲ ꓐꓶꓹ ꓥꓪꓽ ꓕꓽ ꓡꓰ ꓕꓷꓹ ꓒꓳꓹ ꓟꓶˍ ꓡꓳ꓿ ꓠꓬꓲꓽ ꓕꓽ ꓡꓰ ꓕꓷꓹ ꓟꓶ ꓢꓴˍ ꓟꓲ ꓖꓳ ꓟ ꓡꓰ ꓐꓰ ꓬꓲ ꓐꓶꓹ ꓠꓬꓲꓽ ꓕꓽ ꓡꓰ ꓕꓷꓹ ꓒꓳꓹ ꓟꓶˍ ꓡꓳ꓿ ꓖꓳ ꓡꓱ ꓥ ꓟꓲ ꓐꓯ ꓕꓽ ꓠꓲꓹ ꓐꓯ ꓕꓲ ꓚꓱꓹ ꓖꓶ ꓪ ꓫꓬ ꓟꓽ ꓥ꓿ ꓖꓳ ꓡꓱ ꓥ ꓟꓲ ꓐꓯ ꓕꓳ ꓗꓪ ꓣꓳ ꓕꓱ ꓡꓱ ꓵ ꓕꓽ ꓘꓶꓸ ꓠ ꓠꓹ ꓔ ꓟ ꓖꓳ ꓡꓱ ꓥ ꓟꓲ ꓐꓯ ꓕꓯ ꓔꓱꓹ ꓕꓲ ꓚꓱꓹ ꓖꓶ ꓪ ꓟꓽ ꓥ꓿ ꓕꓱ ꓗꓪ ꓐꓯ ꓠꓬ ꓖꓳ ꓡꓱ ꓥ ꓟꓲ ꓕꓲ ꓕꓽ ꓡꓰ ꓕꓷꓹˍ ꓡꓰ ꓟꓶ ꓢꓴ ꓖꓳ ꓕꓲ ꓣꓳ ꓠꓽ ꓟꓲ ꓘꓴ ꓚꓴꓸ ꓢꓲ ꓬꓲ ꓢꓲ ꓒꓽ ꓒꓴ ꓔꓵꓸ ꓖꓶ ꓔ ꓡꓳ꓿ ꓬꓲ ꓢꓲ ꓒꓽ ꓠꓬ ꓟꓲꓽ ꓡꓯꓼ ꓙꓱˍ ꓐꓷ꓿ ꓕꓱ ꓟ ꓠꓬ ꓪꓴ-ꓢ ꓟꓲꓽ ꓬꓰ ꓢꓴ꓾ ꓪꓴ-ꓢ ꓟꓲꓽ ꓬꓰ ꓠꓹ ꓟ ꓣꓳ ꓔꓯ ꓡꓯꓼ ꓙꓱ ꓫꓵꓽ ꓟꓲꓽ ꓐꓬꓱꓼ ꓘꓶꓽ ꓕꓲ ꓟ ꓥꓳ꓿ ꓥꓪꓽ ꓕꓽ ꓡꓰ ꓕꓷꓹ ꓟꓶ ꓢꓴ ꓠꓬ ꓠꓲꓹ ꓞ ꓠꓲꓹ ꓧꓳꓽ ꓢꓯꓼ ꓕꓵꓼ ꓢꓲ ꓠꓲ ꓥꓪꓽ ꓕꓽ ꓡꓰ ꓕꓷꓹ ꓪ ꓡꓰ ꓐꓷ꓿ ꓠꓬꓲꓽ ꓕꓽ ꓡꓰ ꓕꓷꓹ ꓟꓶ ꓢꓴ ꓥ ꓟꓲ ꓠꓬꓲꓽ ꓕꓽ ꓡꓰ ꓕꓷꓹ ꓟꓶ ꓐꓷ꓿ ꓖꓳ ꓡꓱˍ ꓟꓲ ꓕꓲ ꓕꓽ ꓡꓰ ꓕꓷꓹ ꓟꓶ ꓢꓴ ꓟ ꓠꓽ ꓚ ꓡꓲ ꓟꓽ ꓚ ꓟꓲꓽ ꓡꓲ ꓟꓽ ꓬꓰ ꓚ ꓡꓲ ꓟꓽ ꓚ ꓟꓲꓽ ꓬꓰ ꓠꓲꓹ ꓟꓽ ꓫꓵ ꓕꓱ ꓡꓱ ꓤ ꓙꓳ ꓔꓵꓸ ꓖꓶ ꓓꓳ ꓙꓳ꓿ ꓬꓲ ꓢꓲ ꓒꓽ ꓠꓲ ꓥ ꓟꓽ ꓐꓯ ꓡ ꓐꓷˍ꓿ ꓠꓬꓲꓽ ꓣꓳ ꓐꓹ ꓔꓯ ꓠꓯ ꓟꓲ ꓓꓳꓽ ꓖꓶˍ ꓟꓽ ꓥ꓿ ꓕꓲ ꓦ ꓡꓱ ꓐꓳˍ ꓟ ꓚꓳ ꓑꓳ ꓠꓴ ꓕꓱ ꓡꓱ ꓢꓯꓼ ꓕꓵꓼ ꓠꓬ ꓮꓽ ꓘꓶꓸ ꓜꓳꓽ ꓪ ꓐꓯˍ ꓟ꓿ ꓖꓳ ꓡꓱˍ ꓟꓲ ꓗꓴꓷꓼ ꓟꓶꓽ ꓕꓲ ꓣꓳ ꓟ ꓔꓯ ꓙꓵꓻ ꓫꓬꓼ ꓟꓽ ꓐꓯˍ ꓟꓽ ꓥ꓿ ꓦ ꓡꓱ ꓟꓽ ꓐꓳˍ ꓟ ꓣꓱꓽ ꓟꓽ ꓣꓱꓽˍ ꓟ ꓚꓳ ꓑꓸ ꓟꓽ ꓥ꓿ 30 ꓝꓲꓸ ꓗꓪ ꓣꓱꓽ ꓟꓽ ꓣꓱꓽˍ ꓟ ꓚꓳ ꓑꓸ ꓔꓯ ꓠꓬ ꓠꓱꓸ ꓫꓱꓸ ꓟꓸ ꓠꓯ ꓞꓲꓽˍ ꓟ ꓖꓳ ꓡꓳ ꓗꓷ ꓥꓳ ꓗꓪ ꓥꓳ ꓠꓬꓲ ꓢꓲꓽ ꓛꓵꓽ ꓠꓬꓲ ꓗꓷ ꓡꓰˍ ꓥꓳ꓿ ꓖꓳ ꓡꓱ ꓠꓬꓲ ꓬꓲꓼ ꓤ ꓠꓬꓲ ꓤ ꓐꓴ ꓠꓬꓲꓸ ꓟꓲ ꓣꓳꓽ ꓟꓲ ꓠꓯ ꓗꓪ ꓢꓯꓸ ꓔꓬ ꓟ ꓦꓲ ꓠꓯ ꓗꓪ ꓠꓬ ꓣꓳꓽ ꓔꓯ ꓪꓴ-ꓢ ꓡꓰ ꓡꓯꓼ ꓙꓱ ꓔ ꓟ ꓟꓬꓱꓽ ꓙꓳˍ ꓥ꓿ ꓬꓰ ꓠ ꓔ ꓟ ꓟꓬꓱꓽ ꓐꓬꓱꓼ ꓘꓶꓽˍ ꓡꓰ ꓥꓳ꓿ ꓖꓳ ꓟ ꓑꓶꓸ ꓓꓴ ꓣꓳꓽ ꓮ ꓡꓲ ꓕꓲ ꓣꓳ ꓥ ꓟꓲ ꓪꓴ-ꓢ ꓟꓬꓱꓽ ꓗꓪ ꓢꓯꓼ ꓕꓵꓼ ꓠꓹ ꓟ ꓔꓲ ꓠꓹ ꓟ ꓣꓱꓽ ꓙ ꓠꓹ ꓟ ꓠꓬ ꓕꓽ ꓟꓲ ꓡꓰ ꓝꓲ꓿ ꓮ ꓡꓲ ꓐꓯ ꓠꓬ ꓪꓴ-ꓢ ꓔꓯ ꓣꓱꓽ ꓙ ꓟ ꓠꓽ ꓮꓸ ꓟꓬꓸ ꓟꓽ ꓞꓲ ꓒꓵꓽˍ ꓟ ꓟꓬꓱꓽ ꓐꓬꓱꓼ ꓘꓶꓽ ꓥꓳ꓿ ꓖꓳ ꓟ ꓑꓶꓸ ꓓꓴ ꓪꓴ-ꓢ ꓔꓯ ꓔꓲ ꓖꓶ ꓠꓹ ꓟ ꓗꓪ ꓠꓬ ꓣꓳ ꓠꓬ ꓕꓽ ꓟꓬ ꓑꓬ꓿ ꓕꓲ ꓧꓪꓹ ꓪ ꓠꓬ ꓣꓳ ꓕꓱ ꓡꓱ ꓐꓯ ꓚꓬꓹ ꓟ ꓥ꓿ ꓥꓪ ꓞꓲ ꓚꓲ ꓪ ꓕꓽ ꓮ ꓥꓪ ꓒꓯꓼ꓾ ꓕꓲ ꓔꓴ ꓚꓲ ꓪ ꓕꓽ ꓮ ꓔꓯ ꓠꓬ ꓢꓶꓽ ꓘꓰꓹ ꓗ ꓡ꓾ ꓕꓲ ꓟꓶꓽ ꓚꓲ ꓪ ꓕꓽ ꓮ ꓠꓯ ꓕꓲ ꓧꓪꓹ ꓟ ꓮꓸ ꓠꓬꓲꓽ ꓪꓴꓽ ꓠ ꓔ ꓟ ꓝꓮꓲ ꓕꓲ ꓧꓪꓹ ꓔꓲ ꓓꓴ ꓥꓳ꓿ ꓕꓱ ꓡꓱ ꓗꓷ ꓡꓰ ꓥ꓿ ꓡꓳ ꓟꓲ ꓟꓲ ꓗꓪ ꓞꓳ ꓐꓳ ꓣꓳ ꓢꓶꓽ ꓕꓲ ꓣꓳ ꓙꓳ꓿ ꓬꓲ ꓐꓯ ꓟ ꓕꓲ ꓘꓶꓽ ꓔꓯ ꓠꓬꓲꓸ ꓟꓲ ꓗꓪ ꓛꓲ ꓗꓷ ꓟꓽ ꓟꓲ ꓡꓰ ꓬꓲ ꓕꓲ ꓐꓱ ꓥꓪ ꓠꓴꓽ ꓠꓽ ꓞꓲ ꓐꓱ ꓕꓲ ꓕꓶꓻ ꓡꓰ ꓟꓽ ꓫꓱ ꓐꓱ ꓬꓲ ꓐꓯ ꓠꓲꓹ ꓫꓵ ꓟ ꓖꓶ ꓥ ꓐꓱ ꓬꓰ ꓠꓯ ꓞꓲ ꓐꓱ ꓔꓯ ꓠꓬ ꓥꓪ ꓠꓴꓽ ꓕꓲ ꓕꓶꓻ ꓡꓰ ꓟꓽ ꓫꓱ ꓐꓯ꓿ ꓖꓳ ꓡꓱ ꓠꓬꓲ ꓬꓲ ꓪꓽ ꓢꓯꓼ ꓕꓵꓼ ꓟ ꓮꓽ ꓙꓵ ꓗꓪ ꓶꓻ ꓢꓴ ꓠꓲ ꓶꓼ ꓤ ꓫꓱꓹ ꓤ ꓧꓳꓽ ꓖꓶ ꓟ ꓟꓲ ꓕꓱ ꓡꓱ ꓙꓳ ꓥ꓿ ꓖꓳ ꓡꓱ ꓠꓬꓲ ꓣꓳ ꓪꓴ-ꓢ ꓔꓯ ꓖꓶ ꓟ ꓗꓪ ꓠꓬ ꓕꓽ ꓟꓬ ꓑꓬ ꓞꓳ ꓞꓲꓽ ꓖꓶ ꓕꓽ ꓬꓰ꓿ ꓟ-ꓡ-ꓘꓶ ꓕꓳ ꓶ 3 ꓕꓱ ꓗꓪ ꓐꓯˍ ꓟ ꓡꓰ ꓐꓰ ꓞꓳ ꓘꓴꓽ ꓒ ꓐꓯ ꓪ ꓡꓰ ꓠꓬ ꓣꓳ ꓒꓬꓱꓼ ꓟꓬ ꓛꓳ ꓞꓹ ꓥ꓿ ꓛꓳ ꓞꓹ ꓟꓽ ꓞꓲ ꓠꓹ ꓪꓴ-ꓢ ꓢꓲ ꓒꓽꓳ ꓐꓰ ꓧꓶ ꓧꓶˍ ꓐꓰ ꓪꓴ-ꓢ ꓟꓲꓽ ꓙꓬ ꓗꓪ ꓑꓲ ꓠꓹ ꓟ ꓐꓱ ꓶ ꓠꓬ ꓣꓳ ꓬꓰ ꓠ ꓔ ꓟ ꓟꓲꓽ ꓐꓬꓱꓼ ꓗꓷ ꓮꓽ ꓘꓶꓸ ꓙꓳˍ꓿ ꓖꓳ ꓡꓱ ꓠꓬꓲ ꓢꓲ ꓒꓽ ꓬꓰ-ꓢꓴ ꓮ ꓡꓲ ꓐꓯˍ꓾ ꓢꓲ ꓢ ꓔꓯ ꓟ ꓠꓬ ꓢꓲ ꓢ ꓔꓯ ꓖꓶ ꓪ ꓝꓲ꓾ ꓪꓴ-ꓢ ꓔꓯ ꓟ ꓠꓬ ꓪꓴ-ꓢ ꓔꓯ ꓖꓶ ꓪ ꓝꓲ ꓐꓰ ꓕꓱ ꓡꓱ ꓐꓯˍ꓿ ꓖꓳ ꓟ ꓑꓶꓸ ꓓꓴ ꓟꓲ ꓠꓯ ꓗꓪ ꓖꓶ ꓙꓲꓽ ꓙꓳˍ ꓟ ꓖꓶ ꓣꓳ ꓖꓶ ꓠ ꓗꓹ ꓥꓳ꓿ ꓪꓴ-ꓢ ꓔꓯ ꓖꓶ ꓙꓲꓽ ꓙꓳˍ ꓟ ꓟꓲ ꓖꓶ ꓠ ꓗꓹ ꓥꓳ ꓥ꓿ ꓟꓲ ꓠꓯ ꓗꓪ ꓖꓶ ꓠꓹ ꓟ ꓗꓪ ꓣꓳ ꓖꓶ ꓪ ꓡꓰ ꓠꓬ ꓟꓲ ꓠꓯ ꓢꓲ ꓒꓽ ꓐꓴ ꓥ ꓟꓲ ꓣꓳ ꓔꓯ ꓮꓸ ꓫꓵ ꓮ ꓡꓲ ꓐꓯ ꓐꓯ ꓡ ꓓꓴ ꓟꓽ ꓙꓳ꓾ ꓮꓸ ꓫꓵ ꓫꓸ ꓔꓳ ꓓꓴ ꓟꓽ ꓙꓳ꓿ ꓪꓴ-ꓢ ꓟꓲꓽ ꓙꓬ ꓗꓪ ꓟꓲ ꓣꓳ ꓬꓲꓻ ꓙꓲꓽ ꓙꓳˍ ꓟ ꓦ ꓟꓬꓱꓽ ꓕꓱ ꓟ ꓣꓳ ꓬꓰ ꓪ ꓡꓰ ꓠꓬ ꓪꓴ-ꓢ ꓟꓲꓽ ꓙꓬ ꓗꓪ ꓟꓲ ꓫꓸ ꓔꓳ ꓓꓴ ꓟꓽ ꓙꓳ꓿ ꓖꓳ ꓡꓱ ꓠꓬꓲ ꓣꓳ ꓟꓲ ꓠꓯ ꓗꓪ ꓢꓯꓸ ꓔꓯ ꓔꓯ ꓪꓴ-ꓢ ꓔꓯ ꓖꓶ ꓠꓹ ꓟ ꓪꓴ-ꓢ ꓔꓯ ꓣꓱꓽ ꓙ ꓠꓹ ꓟ ꓠꓬ ꓮꓽ ꓟꓬꓹ ꓔꓱꓹ ꓙꓳˍ ꓥ꓿ ꓖꓳ ꓡꓱ ꓠꓬꓲ ꓣꓳ ꓮ ꓡꓲ ꓗꓪ ꓔꓬ ꓢꓴ ꓥ ꓟꓲ ꓪꓴ-ꓢ ꓔꓯ ꓣꓱꓽ ꓙ ꓟ ꓗꓪ ꓠꓬ ꓣꓳ ꓖꓶ ꓙꓲꓽ ꓙꓳˍ ꓟ ꓖꓶ ꓪ ꓡꓰ ꓝꓲ ꓡꓯ꓾ ꓣꓳ ꓢꓯꓼ ꓕꓵꓼ ꓠꓹ ꓟ ꓢꓯꓼ ꓕꓵꓼ ꓪ ꓡꓰ ꓝꓲ ꓡꓯ ꓥ꓿ ꓖꓳ ꓠꓬꓲ ꓟꓲ ꓣꓳ ꓟꓸ ꓟꓲ ꓥꓪ ꓘꓶꓽ ꓛꓲ ꓤ ꓓꓴ ꓓꓴ ꓤ ꓢꓳ ꓗꓷ ꓪ ꓬꓲ ꓪꓴꓸ ꓕꓲ ꓘꓶꓽ ꓠꓬ ꓔꓲ ꓖꓶˍ ꓟ ꓔꓯ ꓟꓳ ꓢꓲꓽ ꓫꓬ ꓕꓳ ꓗꓪ ꓡꓰ ꓐꓯˍ ꓐꓯˍ ꓟ ꓔꓯ ꓟꓳ ꓣꓳ ꓢꓳ ꓗꓷ ꓢꓲ ꓜꓽ ꓪꓴꓽ ꓥ ꓟꓲ ꓪꓴ-ꓢ ꓔꓯ꓾ ꓙꓱꓽ ꓤ ꓥ ꓟꓲ ꓪꓴ-ꓢ ꓔꓯ꓾ ꓜꓽ ꓪꓴꓽ ꓡꓳ ꓪꓴꓽ ꓥ ꓟꓲ ꓪꓴ-ꓢ ꓔꓯ꓾ ꓒꓵꓽ ꓤ ꓫꓵꓻ ꓤ ꓥ ꓟꓲ ꓪꓴ-ꓢ ꓔꓯ ꓟ ꓥ ꓠꓬꓲ ꓣꓳ ꓔꓲ ꓖꓶ ꓠ ꓗꓹ ꓡꓳ ꓐꓯˍ ꓟ ꓣꓳ ꓢꓳ ꓗꓷ ꓪ꓿ ꓠꓬꓲ ꓘꓶꓻ ꓕꓲ ꓘꓶꓻ ꓗꓪ ꓠꓬ ꓮꓽ ꓠꓱ ꓗꓪ ꓟ ꓔꓲ ꓖꓶ ꓗꓷ ꓢꓴ ꓮ ꓐꓱꓽ ꓐꓴ꓾ ꓮ-ꓐ-ꓡ-ꓦ ꓐꓴ꓾ ꓬꓲ-ꓢꓷ-ꓡꓰ ꓡ ꓞꓳ ꓐꓴ ꓥ ꓟꓲ ꓪꓴ-ꓢ ꓔꓯ ꓣꓱꓽ ꓙ ꓗꓷꓳ꓿ ꓖꓳ ꓡꓱ ꓠꓬꓲ ꓪꓴ-ꓢ ꓔꓯ ꓔꓲ ꓖꓶˍ ꓟ ꓠꓬ ꓟꓽ ꓬꓰ ꓟꓽ ꓓ ꓟ ꓥꓳ꓿ ꓪꓴ-ꓢ ꓔꓯ ꓔꓲ ꓖꓶˍ ꓠꓬ ꓶꓼ ꓤ ꓫꓱꓹ ꓤ ꓬꓲ ꓪꓽ ꓔꓯ ꓧꓳꓽ ꓖꓶˍ ꓥ ꓐꓯˍ ꓥ꓿ ꓢ ꓘꓶꓻ ꓕꓲ ꓘꓶꓻ ꓗꓪ ꓠꓬ ꓪꓴ-ꓢ ꓔꓯ ꓔꓲ ꓖꓶˍ ꓟ ꓢꓲ ꓒꓽ ꓬꓰ-ꓢꓴ ꓡꓰ ꓮ ꓡꓲ ꓐꓯˍ ꓐꓯ ꓕꓯ ꓠꓬ ꓪꓴ-ꓢ ꓔꓯ ꓟ ꓠꓬ ꓪꓴ-ꓢ ꓔꓯ ꓖꓶ ꓪ ꓝꓲ꓾ ꓢꓲ ꓢ ꓔꓯ ꓟ ꓠꓬ ꓢꓲ ꓢ ꓔꓯ ꓖꓶ ꓪ ꓝꓲ ꓕꓱ ꓡꓱ ꓐꓯˍ ꓥ꓿ ꓡꓲ ꓘꓶꓻ ꓕꓲ ꓘꓶꓻ ꓗꓪ ꓠꓬ ꓞꓲ ꓐꓱ ꓕꓱ ꓟ ꓠꓬ ꓮꓽ ꓟ ꓶ ꓥ ꓐꓯ ꓕꓯ ꓠꓬ ꓔꓲ ꓒ ꓐꓴ ꓶ꓾ ꓟꓸ ꓒ ꓐꓴ ꓶꓼ ꓓꓳ ꓫꓱꓹ ꓓꓳ ꓟꓲꓽ ꓬꓰ ꓢꓴ ꓫꓸ ꓤ ꓟꓶ ꓤ ꓢꓴ ꓔꓯ ꓟꓲ ꓔꓳꓹ ꓙ ꓠꓹ ꓟ ꓟꓲꓽ ꓐꓬꓱꓼ ꓘꓶꓽ ꓥꓳ꓿ ꓥꓪ ꓘꓶꓻ ꓕꓲ ꓘꓶꓻ ꓠꓬ ꓮꓽ ꓟ ꓔꓲ ꓠ ꓗꓹ ꓡ ꓐꓯ ꓕꓯ ꓠꓬꓲꓸ ꓟꓲ ꓪꓴ-ꓢ ꓤ ꓠꓱ ꓐꓴ ꓕꓲ ꓣꓳ ꓡꓰ ꓕꓲ ꓣꓳ ꓔꓲ ꓓꓴ ꓟꓲꓽ ꓐꓬꓱꓼ ꓘꓶꓽ ꓥ ꓡꓳ꓿ ꓖꓳ ꓡꓱ ꓠꓬꓲ ꓣꓳ ꓮ ꓡꓲ ꓕꓲ ꓣꓳ ꓥ ꓟꓲ ꓪꓴ-ꓢ ꓟꓲꓽ ꓬꓰˍ ꓟ ꓗꓪ ꓗꓳ ꓡ ꓡ ꓟ ꓦꓬꓼ ꓠꓬꓲ ꓗꓪ ꓣꓳ ꓕꓱ ꓡꓱ ꓢꓯꓼ ꓕꓵꓼ ꓗꓳ ꓡ ꓟ ꓡꓰ ꓐꓰ ꓕꓱ ꓡꓱ ꓗꓳ ꓐꓳ ꓥ ꓟꓲ ꓪꓴ-ꓢ ꓔꓯ ꓣꓱꓽ ꓙˍ ꓟ ꓗꓪ ꓡꓯꓼ ꓒꓯꓹ ꓕꓽ ꓡꓰ ꓡꓯ꓾ ꓠꓲꓹ ꓟ ꓕꓽ ꓡꓰ ꓡꓯ꓾ ꓪꓴ-ꓢ ꓐꓱ ꓶ ꓠꓬ ꓪꓴ-ꓢ ꓐꓱ ꓶ ꓥ ꓟ ꓡꓰ ꓐꓰ ꓣꓳ ꓠꓬ ꓕꓲ ꓙꓳˍ ꓪꓴ-ꓢ ꓐꓱ ꓶ ꓓꓵꓽ ꓙꓽ ꓢꓲ ꓕꓲ ꓡꓰ ꓐꓰ ꓣꓳ ꓪ ꓡꓰ ꓝꓲ ꓡꓯ꓿ ꓕꓱ ꓡꓱ ꓬꓰˍ ꓠꓬ ꓟꓴꓽ ꓗꓪ ꓕꓯꓽ ꓢꓲ ꓗꓪ ꓙꓲꓽ ꓟꓽ ꓜꓽ ꓡ ꓟ ꓞꓳ ꓘꓴꓽ ꓟꓽ ꓘꓴꓽ ꓡ ꓟ ꓗꓪ ꓪꓴ-ꓢ ꓗꓴꓷꓼ ꓗꓪ ꓒꓵꓽ ꓶ ꓙꓳˍ ꓥꓳ ꓐꓯˍ ꓟ ꓠꓲꓹ ꓪꓴꓽ ꓓꓴ ꓗꓹ ꓛꓲ ꓕꓲ ꓐꓴ ꓐꓯ ꓘꓶꓽ ꓕꓲ ꓟ ꓠꓬꓲ ꓟꓲ ꓕꓲ ꓖ ꓕꓲ ꓘꓶꓽ ꓢꓳ ꓙ ꓡꓯꓽ ꓘꓳˍ ꓟ ꓕꓲ ꓗꓪ ꓛꓲ ꓠꓹ ꓢꓲꓽ ꓥꓳ꓿ ꓮꓽ ꓙꓵ ꓢꓴ ꓧꓪꓸ ꓧꓪ ꓔꓬ ꓗꓪ ꓘꓴˍ ꓥꓳ꓿ ꓐꓹ ꓐ ꓪꓴ-ꓢ ꓳ꓾ ꓠꓴ ꓔꓯ ꓫꓸ ꓟꓳ꓿ ꓠꓬꓲꓸ ꓟꓲ ꓠꓴ ꓔꓯ ꓔꓲ ꓖꓶ ꓡꓲꓸ ꓖꓶ ꓣꓱꓽ ꓙˍ ꓟ ꓟꓬꓱꓽ ꓗꓪ ꓕꓱ ꓡꓱ ꓢꓴ ꓪ ꓡꓰ ꓠꓬꓲ ꓫꓸ ꓟꓳ꓿ ꓥꓪ ꓠꓴꓽ ꓠꓬ ꓢꓴ ꓪ ꓡꓰˍ ꓟ ꓡꓯꓼ ꓟꓽ ꓞꓲ꓿ ꓕꓱ ꓟ ꓠꓽ ꓥꓪ ꓠꓴꓽ ꓬꓰ ꓠ ꓔ ꓪꓳ ꓫꓵꓽ ꓟꓲꓽ ꓐꓬꓱꓼ ꓘꓶꓽ ꓥꓳ ꓐꓰ ꓥꓪ ꓠꓴꓽ ꓮ ꓡꓲ ꓕꓱ ꓥ ꓟꓲ ꓕꓽ ꓟꓲ ꓡꓲ ꓝꓲ ꓡꓯ꓿ ꓠꓴ ꓔꓯ ꓣꓱꓽ ꓙˍ ꓟ ꓠꓬ ꓠꓴ ꓗꓴꓷꓼ ꓗꓪ ꓐꓬ ꓡꓰ ꓟꓽ ꓓ ꓟ ꓗꓴꓷꓼ ꓗꓪ ꓝꓮꓲ ꓠꓬ ꓥꓪ ꓠꓴꓽ ꓔꓯ ꓠꓴ ꓗꓴꓷꓼ ꓗꓪ ꓛꓲ ꓕꓯ ꓡꓲꓸ ꓖꓶ ꓓꓴ ꓡꓯꓼ ꓫꓴ ꓛꓵꓽ ꓡꓰ ꓧꓳꓽ ꓡꓰ ꓐꓬ ꓡꓰ ꓟꓽ ꓓ ꓟ ꓡꓯꓼ ꓪ ꓖꓶ ꓓꓴ ꓠꓴ ꓙ ꓟꓳ ꓘꓶꓽ ꓙꓳˍ ꓠꓬ ꓮꓽ ꓘꓶꓸ ꓠꓲꓹ ꓗꓪ ꓫꓵˍ ꓡꓳ꓿ ꓖꓳ ꓡꓱ ꓠꓬꓲ ꓥꓪ ꓠꓴꓽ ꓮ ꓡꓲ ꓕꓱ ꓥ ꓟꓲ ꓟꓲ ꓠꓯ ꓗꓪ ꓢꓯꓸ ꓔꓯ ꓕꓯ ꓠꓴ ꓔꓯ ꓖꓶ ꓙꓲꓽ ꓙꓳˍ ꓟ ꓠꓴ ꓟꓲꓽ ꓬꓰ ꓠ ꓗꓹ ꓟ ꓔꓯ ꓢꓷꓸ ꓡꓰ ꓢꓲ ꓕꓲ ꓡꓲꓸ ꓐꓰ ꓪꓴ-ꓢ ꓟꓲꓽ ꓗꓪ ꓣꓱꓽ ꓙˍ ꓟ ꓠꓲꓹ ꓟ ꓥꓪ ꓠꓴꓽ ꓠꓯꓸꓼ ꓗꓪ ꓡꓯꓼ ꓫꓵ ꓪꓴꓽ ꓡ ꓝꓲ꓾ ꓡꓯꓼ ꓫꓵ ꓢꓷꓸ ꓡ ꓝꓲ꓾ ꓡꓯꓼ ꓫꓵ ꓙꓽ ꓜꓲꓼ ꓡꓰ ꓝꓲ ꓡꓯ ꓐꓯ ꓘꓶꓽ ꓢꓳ ꓗꓷˍ ꓟ ꓟꓽ ꓟꓲ ꓡꓰ ꓠꓹ ꓟ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿